ꓠꓴ ꓧꓪꓽ ꓖꓳ ꓓꓱ ꓡꓳꓹ ꓬꓰˍ ꓟꓲ ꓠꓴ ꓙꓵꓻ ꓠꓲꓹ ꓔꓯ ꓫꓸ ꓔꓬ ꓝꓲ꓿ ꓠꓲꓹ ꓠꓹ ꓟ ꓫꓬꓹ ꓧꓪ ꓤ ꓐꓴ ꓢꓲ ꓒꓽ ꓠꓯꓸ ꓗꓪ ꓧꓪ ꓧꓪ ꓣꓳ ꓕꓲ ꓠꓲꓹ ꓟ ꓡꓰ ꓪꓽ ꓘꓴ ꓡꓯ꓿ ꓟꓳꓻ ꓡ ꓔꓬ ꓟ ꓫꓬꓼ ꓟꓬ ꓢꓲ ꓒꓽ ꓐꓹ ꓐ ꓪꓴ-ꓢ ꓠꓴ ꓫꓸ ꓔꓬ ꓟ ꓐꓯ ꓘꓶ ꓔꓯ ꓥꓪ ꓠꓴ ꓓꓵꓽ ꓙꓽ ꓗꓪ ꓠꓬꓲ ꓕꓯ ꓠꓴ ꓞꓳ ꓑ ꓥꓪ ꓚꓲ ꓛꓬ ꓟꓷꓽ ꓠꓷꓹ ꓡ ꓛꓴ ꓔꓯ ꓙꓵꓽ ꓖꓶ ꓡꓯ꓿ ꓑ ꓙꓽ ꓢꓴ ꓠꓲꓹ ꓟ ꓔꓯ ꓥ ꓟꓲ ꓠꓴ ꓡꓰ ꓒꓴ ꓖꓶ ꓢꓲ ꓠꓬꓲ ꓠꓴ ꓐꓯ ꓘꓶ ꓔꓯ ꓑ ꓙꓽ ꓪ ꓝꓲ꓿ ꓖꓳ ꓡꓱ ꓢꓲ ꓠꓬꓲ ꓠꓴ ꓠꓯꓸ ꓗꓪ ꓪꓴꓽ ꓡ ꓝꓲ꓿ ꓬꓰ-ꓢꓴ ꓟꓵ ꓗꓪ ꓐꓰ ꓓꓰꓽ ꓡꓳ ꓕꓱ ꓡꓱ ꓒꓱ ꓡ ꓝꓲ꓿ ꓫꓬꓹ ꓪ ꓤ ꓐꓴ ꓣꓳ ꓟꓲ ꓠꓯ ꓞꓳ ꓤ ꓠꓬ ꓟꓽ ꓓꓵꓽ ꓙꓽ ꓔ ꓟ ꓕꓲ ꓞꓲ ꓗꓪ ꓞꓹ ꓐꓰ ꓧꓪꓽ ꓖꓳ ꓓꓱ ꓡꓳꓹ ꓬꓰ ꓡ ꓗꓪ ꓐꓷ꓿ ꓝꓮꓲ ꓕꓲ ꓗꓳ ꓠꓬ ꓘꓳ-ꓪꓲ ꓑꓶꓸ ꓓꓴ ꓥꓪ ꓚꓲ ꓛꓬ ꓟꓳꓻ ꓡꓯꓽ ꓘꓳ ꓠꓬꓲ ꓟ ꓞꓳ ꓤ ꓟꓬꓹ ꓣꓳ ꓠꓬ ꓞꓹ ꓐꓰ ꓧꓪꓽ ꓖꓳ ꓓꓱ ꓡꓳꓹ ꓬꓰ꓿ ꓖꓳ ꓡꓱ ꓠꓬꓲ ꓫꓬꓹ ꓧꓪ ꓤ ꓐꓴ ꓢ ꓖꓶ ꓕꓲ ꓠꓬꓲ ꓥꓪ ꓫꓬꓹ ꓐꓷ ꓠꓬ ꓐꓯ ꓟ ꓔꓯ ꓠꓴ ꓓꓵꓽ ꓙꓽ ꓞꓲ ꓡ ꓕꓯ ꓠꓴ ꓠꓲꓹ ꓟ ꓗꓪ ꓮ ꓡꓲ ꓗꓷ ꓡ꓿ ꓠꓴ ꓮꓸ ꓫꓵ ꓐꓱ ꓶ ꓓꓵꓽ ꓙꓽ ꓪꓴꓽ ꓧꓶ ꓡ꓿ ꓠꓴ ꓟꓽ ꓫꓵ ꓕꓯ ꓬꓰ ꓔꓲ ꓬꓰ ꓠꓬꓲ ꓫꓸ ꓟ ꓟꓵ ꓮꓸ ꓫꓵ ꓙꓳ꓿ ꓞꓲꓼ ꓣꓳ ꓟ ꓮ ꓐꓲ ꓮ ꓟꓲ ꓙꓳ ꓢꓴ ꓮ ꓐꓽ ꓮ ꓟ ꓐꓴ ꓠꓬ ꓚꓲ ꓛꓬ ꓮ ꓐꓲ ꓮ ꓟꓲ ꓐꓴ ꓜꓽ ꓓꓴ ꓓꓳ ꓓꓴ ꓖꓪꓽ ꓓꓴ ꓠꓬꓲ ꓖꓴ ꓔꓬ ꓖꓴ ꓠꓬꓲ ꓖꓴ ꓙꓳ ꓔꓲ ꓝꓲ ꓠꓹ ꓟ ꓐꓱ ꓶ ꓒꓴ ꓤ ꓫꓵ ꓧꓪ ꓖꓶ ꓔꓲ ꓠꓬꓲ ꓫꓸ ꓓꓴ꓿ ꓥꓳ ꓟ ꓡꓰ ꓐꓰ ꓦꓲ ꓢꓲ ꓒꓽ ꓦꓲ ꓢꓲ ꓟ ꓙꓳ ꓢꓴ ꓐꓴ ꓥ ꓟꓲ ꓚꓲ ꓛꓬ ꓟꓽ ꓔꓬ ꓗꓷ ꓡꓰ ꓗꓸ ꓠꓯ ꓚꓲ ꓛꓬ ꓦꓲ ꓢꓲ ꓒꓽ ꓦꓲ ꓢꓲ ꓟ ꓙꓲ ꓙꓲ ꓡꓰ ꓧ ꓧ ꓡꓰ ꓔꓬ ꓪ ꓡꓰ ꓠꓹ ꓟ ꓒꓴ ꓤ ꓫꓵ ꓧꓪ ꓖꓶ ꓔꓲ ꓠꓬꓲ ꓫꓸ ꓓꓴ꓿ ꓟꓲ ꓠꓯ ꓪꓴ ꓖꓶ ꓔꓲ ꓠꓬꓲ ꓫꓸ ꓓꓴ꓿ ꓦꓲ ꓫꓬꓹ ꓖꓶ ꓔꓲ ꓠꓬꓲ ꓫꓸ ꓓꓴ꓿ ꓫꓬꓹ ꓪ ꓤ ꓐꓴ ꓠꓴ ꓪꓽ ꓞꓲ ꓡꓯꓹ ꓤ ꓐꓴ ꓔꓯ ꓡꓯꓼ ꓙꓱ ꓖꓶ ꓔꓲ ꓠꓹ ꓟ ꓗꓪ ꓮꓽ ꓟꓬꓸ ꓙꓳ ꓟ ꓗꓳ ꓡꓳ ꓗꓪ ꓬꓳ ꓚꓰꓽ ꓓꓰ ꓡꓰ ꓟ ꓕꓲ ꓜꓲ ꓥꓪ ꓠꓴ ꓪꓽ ꓔꓯ ꓐꓯ ꓖꓶ ꓠꓬꓲ ꓮꓸ ꓫꓵ ꓥ ꓡꓳ ꓐꓰ ꓓꓵꓽ ꓙ ꓙꓵꓻ ꓠꓲꓹ ꓥ ꓡꓳ꓿ ꓠꓴ ꓪꓽ ꓔꓯ ꓙꓳ ꓟ ꓙꓵꓻ ꓠꓲꓹ ꓥ ꓡꓳ꓿ ꓫꓬꓹ ꓧꓪ ꓤ ꓐꓴ ꓠꓴ ꓪꓽ ꓔꓯ ꓙꓳ ꓟ ꓔꓱꓹ ꓚꓵ ꓟ ꓙꓵꓻ ꓠꓲꓹ ꓔꓯ ꓠꓴ ꓪꓽ ꓞꓲ ꓡꓯꓹ ꓤ ꓐꓴ ꓔꓯ ꓡꓯꓼ ꓙꓱ ꓖꓶ ꓔꓲ ꓬꓰ ꓟ ꓠꓬ ꓮꓽ ꓘꓶꓸ ꓬꓳ ꓚꓬꓹ ꓟ ꓥꓳ꓿ ꓪꓴ-ꓢ ꓮꓽ ꓘꓶꓸ ꓠꓲꓹ ꓒꓴ ꓟ ꓥꓳ꓿ ꓟꓸ ꓟꓲ ꓕꓱ ꓟ ꓠꓬ ꓥꓪ ꓚꓲ ꓛꓬ ꓓꓵꓽ ꓙꓽ ꓓꓳ ꓡ ꓟ ꓟꓽ ꓥ꓿ ꓮꓽ ꓠꓱ ꓟ ꓢꓲ ꓒꓽ ꓬꓰ-ꓢꓴ ꓬꓲ ꓚꓲ ꓛꓬ ꓡꓰ ꓢꓲ ꓔ ꓟ ꓝꓲ ꓓꓴ ꓒꓳ-ꓡꓳ ꓡꓰ ꓠꓬꓲ ꓕꓲ-ꓟꓳ-ꓕꓲ-ꓪꓴ ꓕꓶꓽ ꓗꓪ ꓟꓸ ꓖꓶ ꓔ ꓟ ꓫꓸ ꓔꓬ ꓟ ꓪꓴ-ꓢ ꓐꓯ ꓘꓶ ꓥ ꓡꓳ꓿ ꓥꓳ ꓡꓱ ꓠꓬꓲ ꓠꓬꓲ ꓟꓲ ꓠꓬ ꓠꓬꓲ ꓕꓲ-ꓟꓳ-ꓕꓲ-ꓪꓴ ꓕꓶꓽ ꓗꓪ ꓓꓯꓹ ꓟ ꓫꓸ ꓔꓬ ꓟ ꓪꓴ-ꓢ ꓐꓯ ꓘꓶ ꓔꓯ ꓓꓵꓽ ꓙꓽ ꓖꓪꓽ ꓠꓬꓲ ꓢꓲ ꓠꓬꓲ ꓦ ꓫꓬꓼ ꓣꓴ ꓓꓴ ꓬꓰ ꓡꓯ꓿ 2 ꓕꓲ-ꓟꓳ-ꓕꓲ-ꓪꓴ ཐꓶꓽ 1 ꓕꓱ 8 ꓝꓲꓸ 17 ꓝꓲꓸ ꓐꓰ 4 ꓕꓱ 16 ꓝꓲꓸ ꓗꓪ ꓡꓳꓸ ꓠꓬꓲ ꓗꓷ ꓠꓬ ꓕꓳ ꓶ ꓡꓯꓼ ꓢꓴ ꓕꓱ ꓟ ꓔꓯ ꓐꓳˍ ꓕꓯ ꓝꓲ ꓓꓴ ꓒꓳ-ꓡꓳ ꓠꓬ ꓣꓳ-ꓟ ꓐꓱ ꓓꓴꓽ ꓗꓪ ꓔꓬ ꓡꓳ ꓐꓰ ꓡꓳꓸ ꓟꓳ ꓓꓻ ꓡꓳ꓿ ꓧꓶꓸ ꓕꓯ ꓟꓲ ꓝꓲ ꓓꓴ ꓒꓳ-ꓡꓳ ꓠꓬ ꓣꓳ-ꓟ ꓐꓱ ꓓꓴꓽ ꓗꓪ ꓓꓵꓽ ꓬꓰ ꓠꓬꓲˍ ꓡꓳ꓿ ꓖꓳ ꓡꓱ ꓥ ꓟꓲ ꓕꓱ ꓕꓲ ꓧꓪ ꓟ ꓠꓬ ꓫꓵꓽ ꓪ ꓤ ꓐꓴ ꓐꓱ ꓓꓴꓽ ꓕꓱ ꓟ ꓗꓪ ꓐꓰ ꓠꓬꓲ ꓬꓲ ꓫꓸ ꓫꓸ ꓡꓰ ꓓꓳ ꓙꓰ ꓪ ꓟꓽ ꓓꓳ ꓐꓯˍ ꓟ ꓔꓯ ꓝꓲ ꓓꓴ ꓒꓳ-ꓡꓳ ꓢꓲˍ ꓡꓳ ꓐꓰ 4 ꓕꓱ 6 ꓝꓲꓸ ꓗꓪ ꓐꓳ ꓔ ꓡꓳ꓿ ꓢ ꓙꓵ ꓟꓶꓽ ꓙꓵ ꓢꓲ ꓠꓬꓲ ꓪꓴꓽ ꓧꓶ ꓡꓰ ꓟ ꓬꓲ ꓟꓬ ꓢꓲꓽ ꓔꓯ ꓡꓳꓹ ꓬꓰ ꓕꓲ ꓧꓪꓹ ꓞꓲ ꓗꓷ ꓠꓹ ꓟ ꓬꓲ ꓝꓲꓸ ꓢꓲ ꓡꓳ꓿ ꓖꓳ ꓡꓱ ꓐꓰ ꓟꓽ ꓞꓲ ꓗꓷ ꓧꓶꓸ ꓕꓯ ꓬꓲ ꓮꓽ ꓘꓶꓸ ꓠꓲꓹ ꓠꓵˍ ꓟ ꓕꓲ-ꓟꓳ-ꓕꓲ-ꓪꓴ ꓔꓯ ꓟꓳꓻ ꓔꓲ ꓬꓰ ꓠꓬꓲ ꓫꓵˍ ꓠꓬꓲ ꓝꓲ ꓓꓴ ꓒꓳ-ꓡꓳ ꓠꓬ ꓕꓳ ꓶ ꓡꓯꓼ ꓢꓴ ꓕꓱ ꓕꓲ ꓝꓴꓸ ꓟ ꓔꓯ ꓐꓳˍ ꓟ ꓥ ꓡꓳ ꓐꓰ 1 ꓕꓱ 4 ꓝꓲꓸ 4 ꓕꓱ 9 ꓝꓲꓸ ꓗꓪ ꓣꓳ ꓡꓳꓸ ꓟꓳ ꓓꓻ ꓡꓳ꓿ ꓖꓳ ꓟ ꓡꓰ ꓟꓽ ꓞꓲ ꓬꓲ ꓕꓳ ꓶ ꓕꓱ ꓟ ꓔꓯ ꓐꓳˍ ꓟ ꓠꓬ ꓕꓲ-ꓟꓳ-ꓕꓲ-ꓪꓴ ꓔꓯ ꓟꓳꓻ ꓠꓲꓹ ꓫꓵˍ ꓟ ꓡꓰ ꓞꓲ ꓟꓽ ꓥ꓿ ꓖꓳ ꓟ ꓕꓯ ꓫꓵꓽ ꓙꓳ ꓚꓬꓹ ꓟ ꓔꓶ ꓙꓱꓼ ꓕꓲ ꓟ ꓙꓳˍ ꓡꓳ ꓐꓰ ꓣꓳ ꓡꓳꓸ ꓟꓳ ꓓ꓿ ꓖꓳ ꓟ ꓡꓯ ꓠꓬ 1 ꓕꓱ 8 ꓝꓲꓸ ꓗꓪ ꓐꓳ ꓔ ꓡꓳ꓿ ꓖꓳ ꓗꓪ ꓡꓳꓸ ꓠꓬꓲ ꓖꓶ ꓠꓬ ꓝꓲ ꓓꓴ ꓒꓳ-ꓡꓳ ꓠꓬ ꓬꓲ ꓧꓪꓽ ꓖꓳ ꓓꓱ ꓡꓳꓹ ꓬꓰ ꓗꓸ ꓠꓯ ꓬꓲ ꓟꓸ ꓔꓬ ꓟ ꓶꓼ ꓓꓳ ꓫꓱꓹ ꓓꓳ ꓟꓸ ꓟꓲ ꓕꓱ ꓟ ꓔꓯ ꓝꓮꓲ ꓠꓬ ꓶꓼ ꓓꓳ ꓟꓱꓽ ꓕꓱ ꓟ ꓔꓯ ꓕꓲ-ꓟꓳ-ꓕꓲ-ꓪꓴ ꓔꓯ ꓠꓲꓹ ꓪꓴꓽ ꓪꓴ ꓡꓰ ꓝꓸ ꓬꓲꓼ ꓔꓲ ꓝꓲ ꓠꓬꓲ ꓫꓵˍ ꓡꓳ꓿ ꓖꓳ ꓟ ꓑꓶꓸ ꓓꓴ ꓠꓬꓲ ꓬꓲ ꓠꓬ ꓕꓲ-ꓟꓳ-ꓕꓲ-ꓪꓴ ꓔꓯ ꓫꓬꓼ ꓖꓶ ꓠꓹ ꓟ ꓬꓲꓼ ꓠꓬꓲꓸ ꓖꓶ ꓠꓹ ꓟ 2 ꓕꓲ-ꓟꓳ-ꓕꓲ-ꓪꓴ ꓕꓳ ꓶ ꓕꓱ ꓕꓲ ꓝꓴꓸ ꓟ ꓔꓯ ꓐꓳˍ ꓟ ꓥ ꓡꓳ ꓐꓰ ꓣꓳ ꓡꓳꓸ ꓟꓳ ꓓꓻ ꓡꓳ꓿ ꓠꓬꓲꓸ ꓠꓬꓲ ꓪꓴ-ꓢ ꓐꓯ ꓘꓶ ꓗꓪ ꓐꓰ ꓫꓬꓼ ꓖꓶ ꓬꓲꓼ ꓠꓬꓲꓸ ꓖꓶ ꓠꓲꓹ ꓫꓵˍ ꓟ ꓟꓸ ꓟꓲ ꓕꓲ ꓟꓴꓽ ꓓꓽ ꓟ ꓠꓬ ꓠꓴ ꓧꓪꓽ ꓖꓳ ꓓꓱ ꓡꓳꓹ ꓬꓰˍ ꓟꓲ ꓠꓴ ꓙꓵꓻ ꓠꓲꓹ ꓔꓯ ꓫꓬꓸ ꓔꓬ ꓝꓲ ꓐꓯˍ ꓟ ꓟꓸ ꓟꓲ ꓥ ꓡꓳ꓿ 2 ꓕꓲ-ꓟꓳ-ꓕꓲ-ꓪꓴ ꓕꓳ ꓶ 1 ꓕꓱ ꓗꓪ ꓐꓰ ꓝꓲ ꓓꓴ ꓒꓳ-ꓡꓳ ꓡꓰ ꓣꓳ ꓔꓯ ꓟꓸ ꓖꓶ ꓡ ꓟ ꓟꓸ ꓟꓲ ꓬꓲ ꓪꓴꓸ ꓕꓲ ꓕꓳꓼ ꓟ ꓠꓬ ꓔꓱꓹ ꓚꓵˍ ꓟ ꓙꓵꓻ ꓠꓲꓹ ꓡꓯꓼ ꓙꓱ ꓖꓶ ꓢꓴ ꓬꓰ ꓐꓯˍ ꓟ ꓥ ꓡꓳ꓿ ꓣꓳ ꓧꓪꓽ ꓖꓳ ꓓꓱ ꓡꓳꓹ ꓬꓰˍ ꓟꓲ ꓣꓳ ꓙꓵꓻ ꓠꓲꓹ ꓔꓯ ꓫꓬꓸ ꓔꓬ ꓝꓲ ꓠꓹ ꓟ ꓣꓳ ꓮꓸ ꓫꓵ ꓬꓰ ꓠ ꓗꓹ ꓡ꓿ ꓔꓱꓹ ꓚꓵˍ ꓟ ꓙꓵꓻ ꓠꓲꓹ ꓡꓯꓼ ꓙꓱ ꓖꓶ ꓢꓴ ꓬꓰ ꓠ ꓗꓹ ꓡꓳ ꓐꓰ ꓝꓲ ꓓꓴ ꓒꓳ-ꓡꓳ ꓡꓰ 2 ꓕꓲ-ꓟꓳ-ꓕꓲ-ꓪꓴ ꓕꓳ ꓶ 1 ꓕꓱ 1 ꓝꓲꓸ ꓗꓪ ꓐꓰ 5 ꓝꓲꓸ ꓗꓪ ꓣꓳ ꓔꓯ ꓟꓸ ꓖꓶ ꓔ ꓡꓳ꓿ ꓫꓬꓹ ꓪ ꓤ ꓐꓴ꓾ ꓝꓲ ꓓꓴ ꓒꓳ-ꓡꓳ ꓬꓲ ꓚꓲ ꓛꓬ ꓥ ꓟꓲ ꓕꓱ ꓡꓱ ꓬꓰ ꓢꓴ ꓥ ꓡꓳ ꓐꓯˍ ꓟ ꓔꓯ ꓣꓳ ꓢꓷꓸˍ ꓡꓳ꓿ ꓮ ꓡꓲ ꓗꓹ ꓠꓬꓲ ꓥ ꓡ꓿ ꓬꓲ ꓠꓬ ꓕꓲ ꓟꓵꓽ ꓗꓸ ꓠꓯꓸ ꓕꓲ ꓟꓵꓽ ꓚꓳ ꓙꓰ ꓢꓲ ꓠꓬꓲ ꓫꓬꓸ ꓔꓬ ꓟ ꓫꓬꓼ ꓟꓬ ꓝꓸ ꓖꓶˍ ꓟ ꓢꓲ ꓒꓽ ꓬꓰ-ꓢꓴ ꓬꓲ ꓶꓼ ꓓꓳ ꓫꓱꓹ ꓓꓳ ꓕꓱ ꓟ ꓔꓯ ꓚ ꓟꓸ ꓖꓶ ꓙꓰˍ ꓟ ꓗꓪ ꓐꓰ ꓬꓲ ꓠꓯꓸꓼ ꓗꓪ ꓓꓯꓹ ꓟ ꓙꓵꓻ ꓠꓲꓹ ꓕꓱ ꓟ ꓔꓯ ꓬꓲ ꓠꓬ ꓢꓴ ꓔꓯ ꓡꓯꓼ ꓙꓱ ꓖꓶˍ ꓡꓳ꓿ ꓖꓳ ꓟ ꓡꓰ ꓟꓽ ꓞꓲ ꓬꓲ ꓠꓬ ꓶꓼ ꓓꓳ ꓟꓱꓽ ꓬꓰ ꓐ ꓡ ꓠꓹ ꓟ ꓥ ꓟꓲ ꓠꓱꓸ ꓐꓯꓼ ꓢꓴ ꓔꓯ ꓙꓵꓻ ꓠꓲꓹ ꓡꓯꓼ ꓙꓱ ꓖꓶ ꓢꓲ ꓠꓬꓲ ꓡꓲ ꓖꓶˍ ꓡꓳ ꓐꓯˍ ꓟ ꓔꓯ ꓣꓳ ꓡꓳꓸ ꓟꓳ ꓓ꓿ ꓖꓳ ꓟ ꓡꓰ ꓟꓽ ꓞꓲ ꓫꓵꓽ ꓪ ꓤ ꓐꓴ ꓕꓲ ꓕꓱ ꓥꓪꓽ ꓝꓲꓸ ꓗꓪ ꓡꓳꓸ ꓠꓬꓲ ꓗꓷ ꓠꓬ ꓕꓲ-ꓟꓳ-ꓕꓲ-ꓪꓴ ꓬꓲ ꓮꓸ ꓤ ꓡꓳ ꓬꓰˍ ꓐꓰ ꓬꓲ ꓟꓹ ꓟ ꓬꓴ-ꓠꓲ-ꓢꓲ ꓐꓴˍ ꓟꓲ ꓔꓱꓹ ꓚꓵˍ ꓟ ꓙꓵꓻ ꓠꓲꓹ ꓔꓯ ꓡꓯꓼ ꓙꓱ ꓖꓶ ꓢꓴ ꓥ ꓟ ꓔꓯ ꓡꓳꓸ ꓟꓳ ꓓ꓿ ꓬꓲ ꓪꓽ ꓠꓬ ꓝꓲ ꓓꓴ ꓒꓳ-ꓡꓳ ꓡꓰ ꓐꓰ ꓕꓲ ꓟꓵꓽ ꓡꓰ ꓕꓲ ꓟꓵꓽ ꓚꓳ ꓙꓰ ꓦꓲ ꓠꓬꓲ ꓶꓼ ꓓꓳ ꓫꓱꓹ ꓓꓳ ꓟꓸ ꓢꓴ ꓶꓼ ꓓꓳ ꓫꓱꓹ ꓓꓳ ꓟꓸ ꓒ ꓟꓸ ꓟ ꓠꓬ ꓟꓽ ꓥ꓿ ꓖꓳ ꓡꓱ ꓥ ꓟꓲ ꓬꓲ ꓪꓽ ꓠꓬ ꓝꓲ ꓓꓴ ꓒꓳ-ꓡꓳ ꓡꓰ ꓐꓰ ꓬꓲ ꓪꓽ ꓔꓯ ꓙꓳˍ ꓟ ꓙꓵꓻ ꓠꓲꓹ ꓕꓱ ꓟ ꓔꓯ ꓠꓱꓸ ꓐꓯꓼ ꓢꓴ ꓔꓯ ꓡꓯꓼ ꓙꓱ ꓖꓶ ꓢꓴ ꓥ ꓡꓳ ꓐꓯˍ ꓟ ꓔꓯ ꓡꓳꓸ ꓟꓳ ꓓ ꓡꓳ꓿ ꓕꓲ-ꓟꓳ-ꓕꓲ-ꓪꓴ ꓬꓲ ꓮꓸ ꓤ ꓡꓳ ꓬꓰ ꓠꓬ ꓬꓲ ꓮꓸ ꓟꓲ ꓬꓴ-ꓠꓲ-ꓢꓲ ꓔꓯ ꓬꓲ ꓢꓲ ꓒꓽ ꓬꓰ-ꓢꓴ ꓔꓯ ꓙꓵꓻ ꓗꓪ ꓟ ꓙꓵꓻ ꓠꓲꓹ ꓕꓱ ꓟ ꓔꓯ ꓡꓯꓼ ꓙꓱ ꓖꓶˍ ꓡꓳ꓿ ꓢꓲ ꓒꓽ ꓬꓰ-ꓢꓴ ꓔꓯ ꓙꓵꓻ ꓗꓴꓸ ꓠꓹ ꓟ ꓬꓲ ꓔꓯ ꓟꓸ ꓖꓶˍ ꓡꓳ꓿ ꓖꓳ ꓟ ꓡꓰ ꓐꓰ ꓬꓴ-ꓠꓲ-ꓢꓲ ꓥ ꓟꓲ ꓬꓲ ꓤ ꓕꓲ-ꓟꓳ-ꓕꓲ-ꓪꓴ ꓔꓯ ꓢꓲ ꓒꓽ ꓬꓰ-ꓢꓴ ꓔꓯ ꓙꓵꓻ ꓗꓴꓸ ꓠꓹ ꓟ ꓟꓸ ꓖꓶˍ ꓡꓳ꓿ ꓫꓬꓹ ꓪ ꓤ ꓐꓴ꓾ ꓪꓴ-ꓢ ꓠꓬ ꓠꓴ ꓔꓯ ꓥ ꓟꓲ ꓕꓱ ꓡꓱ ꓬꓰ ꓝꓲ ꓠꓬꓲ ꓫꓸ ꓡꓳ꓿ ꓠꓴ ꓔꓯ ꓙꓳˍ ꓟ ꓙꓵꓻ ꓠꓲꓹ ꓔꓯ ꓠꓴ ꓧꓪꓽ ꓖꓳ ꓓꓱꓽ ꓐꓰ ꓕꓲ ꓞꓳꓹ ꓫꓵꓻ ꓙꓰ ꓝꓲ ꓠꓲꓹ ꓟꓽ ꓫꓵ꓿ ꓠꓴ ꓗꓸ ꓠꓯꓸ ꓢꓲ ꓗꓪ ꓔꓲꓹ ꓟ ꓠꓴ ꓮ ꓐꓲ ꓮꓸ ꓟꓲꓽ ꓐꓴ ꓠꓴ ꓫꓵꓽ ꓧꓪ ꓤ ꓐꓴ ꓠꓴ ꓖꓽ ꓡꓯꓼ ꓖꓽ ꓜꓲ ꓗꓪ ꓔꓬ ꓢꓴ ꓐꓴ ꓔꓯ ꓡꓯꓼ ꓙꓱ ꓖꓶ ꓔꓲ ꓝꓲ ꓠꓲꓹ ꓫꓵˍ ꓡꓳ꓿ ꓕꓱ ꓟ ꓠꓬ ꓪꓴ-ꓢ ꓠꓲꓹ ꓡꓶꓽ ꓥ ꓡꓳ꓿ ꓫꓬꓹ ꓧꓪ ꓤ ꓐꓴ ꓕꓱ ꓡꓱ ꓐꓯ ꓗꓷ ꓠꓬ ꓮ ꓟꓶ ꓕꓯ COVID-19 ꓠꓻ ꓓꓴ ꓓꓽ ꓟ ꓠꓹ ꓟ ꓝꓮꓲ ꓠꓬ ꓣꓳ ꓟꓬ ꓟ ꓗꓴꓷꓼ ꓗꓪ ꓠꓬ ꓗꓴꓷꓼ ꓫꓵꓽ ꓪꓴ ꓓꓽ ꓟ ꓘꓶꓻ ꓡꓶꓽˍ ꓟ ꓥꓪ ꓜꓽ ꓓꓴ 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 ꓶꓼ ꓓꓴ ꓖꓪꓽ ꓓꓴ ꓝꓮꓲ ꓠꓬ ꓜꓲꓽ ꓟꓬ ꓑꓬ ꓓꓴ ꓕꓱ ꓟ ꓔꓯ ꓓꓵꓽ ꓙꓽ ꓪꓴꓽ ꓧꓶ ꓠꓬꓲ ꓥꓪ ꓮ ꓡꓲ ꓐꓰ ꓠꓬꓲ ꓙꓵꓻ ꓠꓲꓹ ꓕꓱ ꓟ ꓔꓯ ꓡꓯꓼ ꓙꓱ ꓖꓶ ꓠꓹ ꓟ ꓬꓲ ꓝꓲꓸ ꓙꓳˍ ꓐꓰ ꓓꓵꓽ ꓙꓽ ꓔꓬ ꓢꓴ ꓙꓳˍ ꓢꓯ꓿ ꓫꓬꓹ ꓪ ꓤ ꓐꓴ ꓮ ꓟꓶ ꓟ ꓕꓯꓽ ꓢꓲ ꓬꓳꓸ ꓚꓰꓽˍ ꓟ ꓙꓵꓻ ꓠꓲꓹ ꓕꓱ ꓟ ꓔꓯ ꓡꓯꓼ ꓙꓱ ꓖꓶ ꓠꓹ ꓟ ꓬꓳꓸ ꓚꓰꓽˍ ꓟ ꓬꓲ ꓝꓲꓸ ꓟꓽ ꓙꓳ꓿ ꓖꓳ ꓡꓱ ꓠꓬꓲ ꓢ ꓙꓵ ꓟꓶ ꓙꓲ ꓓꓴ ꓮꓽ ꓘꓶꓸ ꓙꓳˍ ꓠꓬ ꓮꓽ ꓘꓶꓸ ꓣꓳ ꓤ ꓠꓱ ꓐꓳ ꓖꓽ ꓡꓯꓼ ꓖꓽ ꓜꓲ ꓗꓪ ꓟ ꓫꓵꓽ ꓧꓪ ꓤ ꓐꓴ ꓖꓽ ꓡꓯꓼ ꓖꓽ ꓜꓲ ꓗꓪ ꓟ ꓟꓽ ꓦ ꓡꓱ ꓢꓴ ꓐꓴ ꓢꓲ ꓒꓽ ꓬꓰ-ꓢꓴ ꓙꓲ-ꓢꓴ ꓔꓯ ꓙꓵꓻˍ ꓟ ꓗꓪ ꓐꓰ ꓙꓵꓻ ꓘꓳ ꓣꓴˍ ꓟ ꓗꓪ ꓐꓰ ꓣꓳ ꓡꓰ ꓐꓰ ꓫꓸ ꓔꓬ ꓟ ꓥꓳ ꓡꓳꓸ ꓓꓴ ꓙꓳ ꓠꓹ ꓟ ꓬꓲ ꓪꓽ ꓔꓯ ꓡꓯꓼ ꓙꓱ ꓖꓶ ꓔꓲ ꓠ ꓗꓹ ꓡꓳ꓿ ꓟꓽ ꓥ ꓠꓬ ꓟꓲ ꓠꓯ ꓗꓪ ꓟ ꓢꓸ ꓙꓵ ꓓꓴ ꓘꓶꓻ ꓡꓶꓽ ꓓꓴ ꓡꓰ ꓬꓲ ꓪꓽ ꓔꓯ ꓖꓴ ꓓꓵꓽ ꓡꓰ ꓢꓲ ꓠꓬꓲ ꓬꓲ ꓪꓽ ꓤꓲ ꓦꓬꓼ ꓠꓬꓲ ꓠꓬ ꓕꓱ ꓡꓯꓼ ꓡꓳꓹ ꓬꓰ ꓥꓳ꓿ ꓬꓲ ꓪꓽ ꓠꓬ ꓟꓲ ꓠꓯ ꓗꓪ ꓢꓸ ꓙꓵ ꓟ ꓡꓰ ꓟꓽ ꓞꓲ ꓕꓲ ꓞꓲ ꓕꓲ ꓑ ꓥ ꓟꓲ ꓢꓸ ꓙꓵ ꓬꓰ ꓥꓳ꓿ ꓖꓳ ꓡꓱ ꓠꓬ ꓫꓵꓽ ꓧꓪ ꓤ ꓐꓴ ꓠꓴ ꓠꓲꓹ ꓒꓴ ꓥꓪ ꓠꓴ ꓟꓽ ꓠꓲꓹ ꓒꓴ꓾ ꓟꓽ ꓠꓲꓹ ꓒꓴ ꓠꓬ ꓡꓰ ꓠ ꓗꓹ ꓠꓴ ꓪꓴ-ꓢ ꓔꓯ ꓙꓵꓻ ꓗꓪ ꓟ ꓡꓰ ꓐꓰ ꓠꓴ ꓙꓵꓻ ꓠꓲꓹ ꓕꓱ ꓟ ꓔꓯ ꓠꓬ ꓬꓲ ꓪꓽ ꓔꓯ ꓡꓯꓼ ꓙꓱ ꓖꓶ꓾ ꓬꓲ ꓪꓽ ꓔꓯ ꓥ ꓟꓲ ꓚ ꓟꓸ ꓖꓶ꓾ ꓬꓲ ꓪꓽ ꓔꓯ ꓥ ꓟꓲ ꓐꓯ ꓟꓸ ꓖꓶ꓿ ꓫꓵꓽ ꓧꓪ ꓤ ꓐꓴ ꓙꓵꓻ ꓠꓲꓹ ꓔꓯ ꓕꓱ ꓡꓱ ꓡꓯꓼ ꓙꓱ ꓖꓶ ꓟ ꓗꓪ ꓮꓽ ꓘꓶꓸ ꓣꓳ ꓚꓰꓼ ꓟ ꓕꓲ ꓫꓵꓽ ꓙꓳ ꓫꓵꓽ ꓡꓳ꓿ ꓥꓳ ꓟ ꓠꓬ ꓫꓵꓽ ꓥ ꓡꓳ ꓐꓰ ꓓꓵꓽ ꓙ ꓕꓲ ꓕꓱ ꓥꓪ ꓝꓲ ꓗꓪ ꓝꓲ ꓕꓲ ꓪꓺꓼ ꓡꓳ ꓠꓬꓲ ꓙꓵꓻ ꓠꓲꓹ ꓡꓯꓼ ꓙꓱ ꓖꓶ ꓢꓴ ꓬꓰ ꓠꓲꓹ ꓫꓵ ꓠꓬ ꓠꓴ ꓔꓯ ꓙꓳ ꓟ ꓙꓵꓻ ꓠꓲꓹ ꓠꓬ ꓔꓱꓹ ꓚꓵ ꓟ ꓙꓵꓻ ꓠꓲꓹ ꓥ ꓠ ꓗꓹ ꓡꓳ꓿ ꓢꓴ ꓔꓯ ꓙꓵꓻ ꓠꓲꓹ ꓡꓯꓼ ꓙꓱ ꓖꓶ ꓠꓲꓹ ꓫꓵ ꓠꓬ ꓠꓴ ꓔꓯ ꓙꓳ ꓟ ꓙꓵꓻ ꓠꓲꓹ ꓠꓬ ꓔꓱꓹ ꓚꓵ ꓟ ꓙꓵꓻ ꓠꓲꓹ ꓧꓶꓸ ꓕꓯ ꓒꓬꓱꓼ ꓡ ꓝꓲ꓿ ꓖꓳ ꓕꓯ ꓢꓲ ꓠꓬꓲ ꓡꓰ ꓠꓴ ꓡꓰ ꓢꓴ ꓔꓯ ꓡꓯꓼ ꓙꓱ ꓖꓶ ꓔꓲ ꓟ ꓙꓵꓻ ꓠꓲꓹ ꓠꓬ ꓙꓲ ꓟ ꓬꓲ ꓢꓲ ꓓꓱꓼ ꓡ ꓟ ꓒꓬꓱꓼ ꓡ ꓥꓳ꓿ ꓙꓲ ꓟ ꓜꓻ ꓫꓵ ꓔꓯ ꓫꓵ ꓕꓯ ꓢꓲ ꓠꓬꓲ ꓡꓰ ꓜꓻ ꓮꓽ ꓟꓬꓹ ꓶ ꓢ ꓟꓶ ꓟ ꓡꓰ ꓐꓰ ꓔꓱꓹ ꓚꓵ ꓟ ꓙꓵꓻ ꓠꓲꓹ ꓔꓯ ꓡꓯꓼ ꓙꓱ ꓖꓶ ꓔꓲ ꓬꓰ ꓕꓯ ꓢꓲ ꓠꓬꓲ ꓡꓰ ꓙꓲ ꓟ ꓬꓲ ꓢꓲ ꓓꓱꓼ ꓡ ꓡꓳ꓿ ꓖꓳ ꓡꓱ ꓠꓬ ꓔꓱꓹ ꓚꓵ ꓟ ꓙꓵꓻ ꓠꓲꓹ ꓐꓯ ꓟ ꓮꓸ ꓫꓵ ꓔꓯ ꓐꓯ ꓡ꓿ ꓮ ꓡꓲ ꓫꓵ ꓞꓳ ꓤ ꓠꓬ ꓔꓱꓹ ꓚꓵ ꓟ ꓙꓵꓻ ꓠꓲꓹ ꓙꓳ ꓢꓴ ꓥ ꓡ꓿ ꓡꓳ ꓠꓬꓲ ꓡꓯ ꓕꓲ ꓔꓱꓹ ꓚꓵ ꓟ ꓙꓵꓻ ꓠꓲꓹ ꓙꓳ ꓢꓴ ꓠꓬ ꓢꓲ ꓒꓽ ꓬꓲ ꓚꓲ ꓛꓬ ꓡꓰ ꓢꓲ ꓔ ꓟ ꓝꓲ ꓓꓴ ꓐꓴ ꓡꓰ ꓢꓲ ꓫꓬ ꓕꓳ ꓶ ꓗꓪ ꓟꓸ ꓖꓶ ꓔ ꓟ ꓶꓼ ꓓꓳ ꓫꓱꓹ ꓓꓳ ꓔꓯ ꓙꓵꓻ ꓘꓳ ꓣꓴ ꓢꓴ ꓐꓴ ꓥ ꓡꓳ ꓐꓰ ꓕꓲ ꓕꓱ ꓕꓲ ꓝꓲ ꓕꓲ ꓕꓱ ꓞꓲ ꓔꓲ ꓝꓲ ꓗꓪ ꓣꓳ ꓡꓳ ꓟꓳ ꓓ ꓡꓳ꓿ ꓖꓳ ꓡꓱ ꓠꓬꓲ ꓮꓽ ꓠꓬꓲ ꓫꓵꓽ ꓠꓬꓲ ꓕꓯꓽ ꓢꓲ ꓠꓬꓲ ꓦꓵꓻ ꓡ ꓗꓷ ꓠꓬꓲ ꓥꓪ ꓠꓬ ꓪꓴ-ꓢ ꓬꓲ ꓝꓲ ꓓꓴ ꓥ ꓡꓳ ꓐꓰ ꓐꓯ ꓢꓲ ꓝꓲ ꓓꓴ ꓒꓳ-ꓡꓳ ꓐꓴ ꓡꓰ ꓟꓸ ꓖꓶ ꓔ ꓟ ꓟꓸ ꓟꓲ ꓔꓯ ꓟꓽ ꓫꓱ ꓫꓱ ꓟꓸ ꓟꓲ ꓬꓲ ꓫꓵꓽ ꓟꓸ ꓖꓶ ꓡ ꓟ ꓟꓸ ꓒ ꓟꓸ ꓟ ꓪꓴ ꓔꓯ ꓙꓵꓻ ꓟ ꓙꓵꓻ ꓠꓲꓹ ꓔꓯ ꓟꓽ ꓐꓯ꓿ ꓖꓳ ꓡꓱ ꓙꓵꓻ ꓢꓴ ꓪꓴ ꓔꓯ ꓟꓽ ꓐꓯ꓿ ꓖꓳ ꓡꓱ ꓫꓵꓽ ꓙꓵꓻ ꓠꓲꓹ ꓠꓬ ꓙꓲ ꓖꓴ ꓟꓽ ꓙꓳ ꓟ ꓙꓵꓻ ꓠꓲꓹ ꓥ ꓡꓳ꓿ ꓖꓳ ꓡꓱ ꓫꓵꓽ ꓙꓵꓻ ꓠꓲꓹ ꓠꓬ ꓟꓽ ꓔꓱꓹ ꓟ ꓙꓵꓻ ꓠꓲꓹ ꓥ ꓡꓳ꓿ ꓖꓳ ꓡꓱ ꓫꓵꓽ ꓙꓵꓻ ꓠꓲꓹ ꓔꓯ ꓠꓬ ꓠꓴ ꓐꓰ ꓕꓲ ꓞꓳ ꓡꓱꓼ ꓜꓴ ꓗꓪ ꓢꓳꓸ ꓔꓯꓹ ꓙꓰ ꓢꓲ ꓠꓬꓲ ꓕꓱ ꓡꓯꓼ ꓟꓶꓽ ꓬꓰ ꓝꓲ ꓠꓬ ꓟꓬꓽ ꓠꓬꓲ ꓙꓲ ꓥꓳ꓿ ꓠꓱꓸ ꓐꓯꓼ ꓢꓴ ꓔꓯ ꓕꓽ ꓡꓯꓼ ꓙꓱ ꓖꓶ ꓔꓲ ꓠꓱꓸ ꓐꓯꓼ ꓢꓴ ꓔꓯ ꓡꓯꓼ ꓙꓱ ꓖꓶ ꓔꓲ ꓬꓰ ꓠꓹ ꓟ ꓠꓬ ꓔꓱꓹ ꓚꓵ ꓟ ꓙꓵꓻ ꓠꓲꓹ ꓙꓳ ꓡꓰ ꓝꓲ꓿ ꓠꓬꓲ ꓔꓱꓹ ꓚꓵ ꓟ ꓙꓵꓻ ꓠꓲꓹ ꓙꓳ ꓢꓴ ꓠꓬ ꓢꓲ ꓒꓽ ꓬꓰ-ꓢꓴ ꓔꓯ ꓙꓵꓻ ꓠꓬ ꓕꓲ ꓞꓲꓼ ꓕꓲ ꓑ ꓟ ꓫꓬꓼ ꓟꓬ ꓟꓶˍ ꓥꓳ ꓐꓯˍ ꓟ ꓔꓯ ꓙꓵꓻ ꓘꓳ ꓣꓴ ꓔ ꓢꓴ ꓔꓯ ꓐꓯˍ ꓡꓳ꓿ ꓕꓱ ꓟ ꓔꓯ ꓠꓬ 1 ꓕꓱ 1 ꓝꓲꓸ ꓗꓪ ꓡꓳꓸ ꓟꓳ ꓓꓻˍ ꓡꓳ꓿ ꓝꓮꓲ ꓢ ꓔꓱꓹ ꓚꓵˍ ꓟ ꓙꓵꓻ ꓠꓲꓹ ꓜꓳꓽ ꓢꓴ ꓠꓬ ꓥꓪ ꓠꓬ ꓛꓬꓼ ꓟꓵꓽ ꓗꓪ ꓙꓰ ꓒꓵꓽ ꓢꓴ ꓝꓴꓲ ꓜꓳꓽ ꓢꓴ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓠꓬ ꓥꓪ ꓐꓱ ꓶ ꓫꓵꓻ ꓙ ꓗꓷ ꓠꓬꓲ ꓥꓪ ꓬꓲ ꓔꓯ ꓙꓵꓻ ꓘꓳ ꓣꓴˍ ꓠꓬ ꓪꓴ-ꓢ ꓡꓰ ꓥꓪ ꓔꓯ ꓚꓬꓴ ꓙ ꓥꓳ꓿ ꓪꓴ-ꓢ ꓡꓰ ꓥꓪ ꓔꓯ ꓕꓱ ꓡꓱ ꓚꓬꓴ ꓙ ꓟ ꓠꓬ ꓥꓪ ꓚꓲ ꓛꓬ ꓙꓲˍ ꓠꓬꓲ ꓧꓸ ꓠꓬꓲ ꓟꓽ ꓥ꓿ ꓪꓴ-ꓢ ꓬꓲ ꓠꓵ ꓠꓲꓹ ꓣꓱꓽ ꓛꓰ ꓗꓪ ꓐꓰ ꓡꓰ ꓥ ꓡꓳ ꓐꓰ ꓙꓵꓻ ꓘꓳ ꓣꓴ ꓢꓲ ꓠꓬꓲ ꓪꓴ-ꓢ ꓔꓯ ꓢꓸ ꓟꓳˍ ꓟ ꓠꓲꓹ ꓟ ꓡꓰ ꓢꓲꓽ ꓢꓲꓽ ꓫꓬ ꓫꓬ ꓟ ꓚꓱꓹ ꓗꓪ ꓫꓬꓼ ꓕꓵꓼ ꓢꓲ ꓠꓬꓲ ꓢꓲꓽ ꓫꓬ ꓟ ꓦ ꓬꓲ ꓫꓬꓼ ꓪꓽ ꓗꓪ ꓐꓰ ꓞꓳ ꓫꓱꓽ ꓫꓸ ꓔꓬ ꓢꓴ ꓐꓴ ꓥ ꓡꓳ ꓐꓰ 1 ꓕꓱ 9 ꓝꓲꓸ ꓗꓪ ꓐꓰ 10 ꓝꓲꓸ ꓗꓪ ꓣꓳ ꓡꓳꓸ ꓟꓳ ꓓꓻˍ ꓡꓳ꓿ ꓫꓬꓹ ꓪ ꓤ ꓐꓴ ꓖꓳ ꓡꓱ ꓠꓬ ꓠꓴ ꓠꓬ ꓔꓱꓹ ꓚꓵˍ ꓟ ꓙꓵꓻ ꓠꓲꓹ ꓜꓳꓽ ꓢꓴ ꓥ ꓡ꓿ ꓥ ꓐꓴ ꓠꓬ ꓠꓴ ꓔꓯ ꓜꓳꓽˍ ꓟ ꓔꓱꓹ ꓚꓵˍ ꓟ ꓙꓵꓻ ꓠꓲꓹ ꓕꓱ ꓟ ꓔꓯ ꓠꓱꓸ ꓐꓯꓼ ꓢꓴ ꓔꓯ ꓡꓯꓼ ꓙꓱ ꓖꓶ꓿ ꓢꓴ ꓔꓯ ꓖꓶ ꓦꓲ ꓠꓬꓲ ꓢꓴ ꓔꓯ ꓣꓳ ꓡꓯꓸ ꓪ ꓟꓽ ꓓꓯꓹ ꓐꓰ ꓗꓷ ꓡꓰ ꓝꓲ ꓐꓯ ꓫꓵ ꓟꓽ ꓥ꓿ ꓣꓳ ꓢꓴ ꓔꓯ ꓑꓯꓹ ꓖꓶ꓾ ꓣꓳ ꓔꓯ ꓜꓳꓽˍ ꓟ ꓢꓴ ꓔꓯ ꓥ ꓟꓲ ꓖꓶ ꓐꓰ ꓐꓯˍ ꓟ ꓥ ꓡꓳ꓿ ꓠꓴ ꓔꓯ ꓔꓱꓹ ꓚꓵˍ ꓟ ꓙꓵꓻ ꓠꓲꓹ ꓟꓽ ꓜꓳꓽ ꓥꓳ ꓐꓳ ꓐꓯ ꓠꓬ ꓮ ꓡꓲ ꓬꓰ ꓠ ꓗꓹ꓿ ꓔꓱꓹ ꓚꓵˍ ꓟ ꓙꓵꓻ ꓠꓲꓹ ꓜꓳꓽ ꓡ ꓠꓹ ꓟ ꓪꓴ-ꓢ ꓔꓯ ꓶꓼ ꓓꓰ ꓪꓽ ꓘꓴ꓿ ꓢꓲ ꓒꓽ ꓬꓲ ꓶꓼ ꓓꓳ ꓫꓱꓹ ꓓꓳ ꓕꓱ ꓟ ꓔꓯ ꓜꓲꓽ ꓜꓲ ꓟꓵ ꓟꓵ ꓢꓳ ꓠꓬꓲ ꓦꓲ ꓠꓬꓲ ꓙꓵꓻ ꓘꓳ ꓣꓴ꓿ ꓖꓳ ꓡꓱ ꓠꓬ ꓠꓴ ꓠꓬ ꓔꓱꓹ ꓚꓵˍ ꓟ ꓙꓵꓻ ꓠꓲꓹ ꓜꓳꓽ ꓢꓴ ꓒꓱꓼ ꓡ ꓥꓳ꓿ ꓔꓱꓹ ꓚꓵˍ ꓟ ꓙꓵꓻ ꓠꓲꓹ ꓢꓴ ꓔꓯ ꓡꓯꓼ ꓙꓱ ꓖꓶ ꓢꓴ꓾ ꓡꓯꓼ ꓙꓱ ꓖꓶ ꓐ ꓡ ꓢꓴ ꓒꓱꓼ ꓡ ꓥꓳ꓿ ꓝꓲ ꓓꓴ ꓒꓳ-ꓡꓳ ꓡꓰ 2 ꓕꓲ-ꓟꓳ-ꓕꓲ-ꓪꓴ 1 ꓕꓱ ꓗꓪ ꓟꓸ ꓖꓶ ꓔ ꓟ ꓟꓸ ꓟꓲ ꓠꓬꓲꓽ ꓕꓳ ꓕꓲ ꓕꓳ ꓟ ꓠꓬ ꓪꓴ-ꓢ ꓫꓬꓼ ꓪꓽ ꓗꓪ ꓐꓰ ꓶꓼ ꓓꓳ ꓫꓱꓹ ꓓꓳ ꓐꓱ ꓶ ꓫꓸ ꓙꓵ ꓜꓲꓽ ꓢꓴ ꓬꓰ ꓐꓯˍ ꓟ ꓥ ꓡꓳ꓿ ꓫꓬꓹ ꓪ ꓤ ꓐꓴ ꓣꓳ ꓧꓪꓽ ꓖꓳ ꓓꓱ ꓡꓳꓹ ꓬꓰˍ ꓟꓲ ꓣꓳ ꓙꓵꓻ ꓠꓲꓹ ꓔꓯ ꓫꓸ ꓔꓬ ꓝꓲ ꓠꓹ ꓟ ꓣꓳ ꓮ ꓡꓲ ꓬꓰ ꓠ ꓗꓹ ꓡ꓿ ꓪꓴ-ꓢ ꓫꓬꓼ ꓪꓽ ꓗꓪ ꓐꓰ ꓶꓼ ꓓꓳ ꓫꓱꓹ ꓓꓳ ꓐꓱ ꓶ ꓫꓸ ꓙꓵ ꓜꓲꓽ ꓢꓴ ꓬꓰ ꓠ ꓗꓹ ꓡꓳ ꓐꓰ ꓝꓲ ꓓꓴ ꓒꓳ-ꓡꓳ ꓡꓰ 2 ꓕꓲ-ꓟꓳ-ꓕꓲ-ꓪꓴ ꓕꓳ ꓶ 1 ꓕꓱ 6 ꓝꓲꓸ ꓗꓪ ꓐꓰ 14 ꓝꓲꓸ ꓗꓪ ꓣꓳ ꓔꓯ ꓟꓸ ꓖꓶ ꓔ ꓡꓳ꓿ 1 ꓕꓱ 1 ꓝꓲꓸ ꓗꓪ ꓡꓳꓸ ꓠꓬꓲ ꓗꓷ ꓠꓬ ꓕꓲ-ꓟꓳ-ꓕꓲ-ꓪꓴ ꓠꓬ ꓔꓱꓹ ꓚꓵˍ ꓟ ꓙꓵꓻ ꓠꓲꓹ ꓜꓳꓽ ꓢꓴ ꓥ ꓠꓬꓲ ꓝꓲ ꓓꓴ ꓒꓳ-ꓡꓳ ꓡꓰ ꓬꓲ ꓔꓯ ꓕꓲ-ꓟꓳ-ꓕꓲ-ꓪꓴ ꓪꓴ-ꓢ ꓡꓰ ꓠꓴ ꓔꓯ ꓡꓯꓼ ꓙꓱ ꓔ ꓟ ꓡꓯꓼ ꓢꓴ ꓔꓯ ꓐꓬ ꓪꓴꓽ ꓡ ꓝꓲ ꓐꓰ ꓟꓸ ꓖꓶ ꓔ ꓟ ꓔꓯ ꓡꓳꓸ ꓟꓳˍ ꓡꓳ꓿ ꓪꓴ-ꓢ ꓠꓬ ꓬꓲ ꓢꓲꓽ ꓫꓬ ꓟ ꓦ ꓗꓪ ꓐꓰ ꓬꓲ ꓟꓬꓱꓽ ꓬꓰ ꓠꓹ ꓟ ꓕꓲ-ꓟꓳ-ꓕꓲ-ꓪꓴ ꓔꓯ ꓦ ꓡꓯꓼ ꓢꓴ ꓖꓶ ꓔ ꓡꓳ꓿ ꓡꓯꓼ ꓢꓴ ꓖꓳ ꓟ ꓔꓯ ꓣꓱꓽ ꓢꓲ ꓪꓴ-ꓢ ꓟꓬꓱꓽ ꓗꓪ ꓬꓰ ꓐ ꓡ ꓠꓹ ꓟ ꓪꓴ-ꓢ ꓡꓰ ꓬꓲ ꓔꓯ ꓪꓽ ꓠꓬꓲˍ ꓟ ꓐꓰ ꓠꓵꓻ ꓠꓲꓹ ꓐꓰ ꓚꓲ ꓛꓬ ꓔꓯ ꓙꓵꓽ ꓐ ꓡ ꓟ ꓠꓲꓹ ꓟ ꓖꓶ ꓔ ꓡꓳ ꓐꓰ ꓕꓲ ꓕꓱ ꓫꓵꓽ ꓝꓲ ꓗꓪ ꓐꓳ ꓔ ꓡꓳ꓿ ꓦ ꓡꓱ ꓢꓴ ꓔꓯ ꓕꓱ ꓡꓱ ꓫꓵꓽ ꓠꓲꓹ ꓟ ꓖꓶ ꓢꓴ ꓠꓬ ꓣꓳ ꓠꓯꓸꓼ ꓗꓪ ꓢꓲ ꓒꓽ ꓬꓰ-ꓢꓴ ꓔꓯ ꓙꓵꓻ ꓘꓳ ꓣꓴ ꓗꓷ ꓕꓯ ꓣꓳ ꓠꓯꓸꓼ ꓗꓪ ꓔꓬ ꓡ ꓟ ꓪꓴ-ꓢ ꓬꓲ ꓢꓲꓽ ꓫꓬ ꓟ ꓦ ꓥ ꓡꓳ ꓐꓰ ꓣꓳ ꓔꓯ ꓕꓲ ꓕꓱ ꓞꓲ ꓡꓰ ꓝꓲ ꓗꓪ ꓣꓳ ꓡꓳꓸ ꓟꓳ ꓓ ꓡꓳ꓿ ꓮ ꓡꓲ ꓗꓹ ꓠꓬꓲ ꓕꓲ-ꓟꓳ-ꓕꓲ-ꓪꓴ ꓠꓬ ꓕꓱ ꓡꓱ ꓫꓵꓽ ꓠꓲꓹ ꓟ ꓔꓯ ꓣꓱꓽ ꓬꓯꓼ ꓡ꓿ ꓦꓰꓼ ꓝꓲ ꓗꓪ ꓡꓳꓸ ꓠꓬꓲ ꓗꓷ ꓠꓬ ꓢꓷꓸ ꓡꓰ ꓥꓳ꓿ ꓖꓳ ꓗꓪ ꓡꓳꓸ ꓠꓬꓲ ꓗꓷ ꓕꓯ ꓝꓲ ꓓꓴ ꓒꓳ-ꓡꓳ ꓠꓬ ꓢꓲ ꓒꓽ ꓐꓱ ꓶ ꓢꓷꓸ ꓙ ꓟꓳ ꓙ ꓟ ꓑꓶꓸ ꓓꓴ ꓠꓬꓲ ꓣꓳ-ꓟ ꓐꓱ ꓓꓴꓽ ꓗꓪ ꓐꓱ ꓔ ꓢꓲ ꓠꓬꓲ ꓫꓸ ꓙꓵ ꓜꓲꓽ ꓔꓬ ꓡꓳ꓿ ꓖꓳ ꓡꓱ ꓠꓬꓲ ꓫꓸ ꓔꓳ ꓫꓸ ꓒꓯꓼ ꓟ ꓐꓱ ꓓꓴꓽ ꓗꓪ ꓐꓱ ꓔ ꓟ ꓝꓲ ꓓꓴ ꓒꓳ-ꓡꓳ ꓔꓯ ꓟꓽ ꓒꓰꓼ ꓗꓷ ꓗꓷ ꓬꓲ ꓐꓰ ꓕꓲ ꓡꓬ ꓶꓼ ꓓꓳ ꓫꓱꓹ ꓓꓳ ꓐꓱ ꓶ ꓫꓸ ꓙꓵ ꓜꓲꓽ ꓐ ꓡ ꓠꓹ ꓟ ꓠꓬ ꓕꓲ-ꓟꓳ-ꓕꓲ-ꓪꓴ ꓠꓬ ꓢꓲꓽ ꓫꓬ ꓟ ꓦ ꓗꓪ ꓐꓰ ꓖꓶ ꓡ ꓟ ꓪꓽ ꓠꓬꓲˍ ꓟ ꓐꓰ ꓠꓵꓻ ꓠꓲꓹ ꓐꓰ ꓚꓲ ꓛꓬ ꓔꓯ ꓙꓵꓽ ꓐ ꓡ ꓟ ꓠꓲꓹ ꓟ ꓣꓱꓽ ꓬꓯꓼ ꓡꓳ꓿ ꓮ ꓡꓲ ꓗꓹ ꓠꓬꓲ ꓣꓳ ꓠꓬ ꓟꓽ ꓫꓸ ꓔꓳ ꓔꓳ ꓶꓼ ꓓꓳ ꓫꓱꓹ ꓓꓳ ꓐꓱ ꓶ ꓫꓸ ꓙꓵ ꓜꓲꓽ ꓠ ꓗꓹ ꓡ꓿ ꓒꓳꓹ ꓖꓶ ꓗꓷ ꓔꓯ ꓠꓬ 19 ꓝꓲꓸ ꓗꓪ ꓐꓰ 22 ꓝꓲꓸ ꓗꓪ ꓡꓳꓸ ꓠꓬꓲ ꓗꓷ ꓠꓬ ꓣꓳ ꓡꓳꓸ ꓟꓳ ꓡꓰ ꓥꓳ꓿ ꓮ ꓡꓲ ꓗꓹ ꓠꓬꓲ ꓣꓳ ꓠꓬ ꓟꓽ ꓫꓸ ꓔꓳ ꓔꓳ ꓶꓼ ꓓꓳ ꓫꓱꓹ ꓓꓳ ꓐꓱ ꓶ ꓫꓸ ꓙꓵ ꓜꓲꓽ ꓠ ꓗꓹ ꓡ ꓐꓯ ꓠꓬ ꓕꓲ ꓶꓼ ꓓꓳ ꓫꓱꓹ ꓓꓳ ꓕꓱ ꓟ ꓠꓬ ꓶꓼ ꓓꓳ ꓫꓱꓹ ꓓꓳ ꓕꓱ ꓟ ꓗꓪ ꓐꓰ ꓪꓴ-ꓢ ꓡꓰ ꓠꓴ ꓐꓰ ꓥꓪ ꓔꓯ ꓚꓬꓴ ꓗꓷꓳ꓿ ꓠꓬꓲ ꓶꓼ ꓓꓳ ꓫꓱꓹ ꓓꓳ ꓕꓱ ꓟ ꓗꓪ ꓐꓰ ꓪꓴ-ꓢ ꓡꓰ ꓣꓳ ꓔꓯ ꓣꓳ ꓬꓰˍ ꓟ ꓟꓵꓽ ꓗꓪ ꓐꓰ ꓟꓽ ꓥ ꓥ ꓬꓲ ꓣꓱꓽ ꓛꓰ ꓗꓪ ꓐꓰ ꓬꓲ ꓢꓲꓽ ꓫꓬ ꓟ ꓑ ꓫꓬꓼ ꓒꓱꓼ ꓡ ꓟ ꓒꓱꓼ ꓡ ꓠꓹ ꓟ ꓣꓳ ꓔꓯ ꓘꓴꓽ ꓔ ꓡꓳ꓿ ꓢ ꓶꓼ ꓓꓳ ꓫꓱꓹ ꓓꓳ ꓕꓱ ꓟ ꓠꓬ ꓪꓴ-ꓢ ꓡꓰ ꓕꓲ ꓞꓲꓼ ꓕꓲ ꓑ ꓟ ꓤꓲ ꓧꓶꓸ ꓕꓯ ꓡꓰ ꓓꓶꓽ ꓚꓵ ꓔ ꓟ ꓚꓴꓽ ꓬꓲ ꓥ ꓡꓳ꓿ ꓖꓳ ꓡꓱ ꓠꓬꓲ ꓶꓼ ꓓꓳ ꓫꓱꓹ ꓓꓳ ꓕꓱ ꓟ ꓐꓱ ꓶ ꓣꓳ ꓫꓸ ꓙꓵˍ ꓥꓳ ꓐꓳ ꓐꓯ ꓠꓬ ꓪꓴ-ꓢ ꓐꓰ ꓕꓲ ꓡꓬ ꓟꓱꓽ ꓬꓰ ꓢꓴ ꓒꓱꓼ ꓡ ꓥꓳ꓿ ꓡꓲ ꓶꓼ ꓓꓳ ꓫꓱꓹ ꓓꓳ ꓕꓱ ꓟ ꓠꓬ ꓢꓲ ꓒꓽ ꓬꓰ-ꓢꓴ ꓙꓲ-ꓢꓴ ꓬꓲ ꓫꓵꓻ ꓟ ꓔꓯ ꓧꓪꓸ ꓡꓰ ꓟ ꓓꓳ ꓣꓳ ꓔꓯ ꓐꓬ ꓡꓰ ꓛꓵꓽ ꓡꓰˍ ꓟ ꓟꓽ ꓙꓳ ꓟ ꓫꓬꓼ ꓟꓬ ꓗꓪ ꓧꓳꓽ ꓓꓵꓽ ꓙꓰˍ ꓟ ꓓꓳꓽ ꓥ ꓡꓳ꓿ ꓥꓪ ꓶꓼ ꓓꓳ ꓫꓱꓹ ꓓꓳ ꓖꓶ ꓡ ꓢꓴ ꓪꓴ-ꓢ ꓠꓬ ꓣꓳ ꓡꓰ ꓬꓲ ꓔꓯ ꓡꓯꓼ ꓙꓱ ꓔ ꓟ ꓮꓸ ꓫꓵ ꓔꓯˍ ꓟꓲ ꓟꓽ ꓒꓲꓼ ꓡꓰ ꓝꓲ ꓝꓲ ꓟꓽ ꓟꓶꓽ ꓡꓰ ꓝꓲ ꓝꓲ ꓢ ꓔ ꓐ ꓡ ꓟ ꓮꓸ ꓫꓵˍ ꓟꓲ ꓬꓰ ꓐ ꓡ ꓟ ꓪꓴ-ꓢ ꓥ ꓡꓳ꓿ ꓖꓳ ꓡꓱ ꓠꓬꓲ ꓫꓬꓹ ꓧꓪ ꓤ ꓐꓴ ꓢꓲ ꓒꓽ ꓬꓰ-ꓢꓴ ꓬꓲ ꓶꓼ ꓓꓳ ꓫꓱꓹ ꓓꓳ ꓠꓬ ꓕꓱ ꓡꓱ ꓫꓵꓽ ꓶꓼ ꓓꓳ ꓫꓱꓹ ꓓꓳ ꓥ ꓠꓬꓲ ꓶꓼ ꓓꓳ ꓫꓱꓹ ꓓꓳ ꓑꓶꓸ ꓓꓴ ꓣꓳ ꓮꓸ ꓫꓵ ꓢ ꓔꓳ ꓓꓴ ꓣꓳ ꓠꓯꓹ ꓫꓵ ꓡ ꓣꓳ ꓔꓬ ꓠꓯꓹ ꓫꓵ ꓡ꓿ ꓢꓲ ꓒꓽ ꓬꓰ-ꓢꓴ ꓐꓰ ꓬꓲ ꓝꓲ ꓓꓴ ꓐꓴˍ ꓡꓰ ꓐꓰ ꓬꓲ ꓪꓽ ꓐꓰ ꓕꓲ ꓞꓳꓹ ꓣꓳ ꓠꓬ ꓠꓲꓹ ꓪꓴꓽ ꓪꓴꓽ ꓡꓰ ꓶꓼ ꓓꓳ ꓫꓱꓹ ꓓꓳ ꓕꓱ ꓟ ꓐꓱ ꓶ ꓢ ꓙꓵ ꓜꓲꓽ ꓡꓯ꓿ ꓕꓱ ꓡꓱ ꓢ ꓙꓵ ꓜꓲꓽ ꓐ ꓡ ꓠꓹ ꓟ ꓪꓽ ꓠꓬꓲˍ ꓟ ꓐꓰ ꓠꓵꓻ ꓠꓲꓹ ꓐꓰ ꓝꓲ ꓛꓬ ꓔꓯ ꓙꓵꓽ ꓐ ꓡ ꓟ ꓠꓲꓹ ꓟ ꓕꓱ ꓟ ꓠꓬ ꓣꓳ ꓠꓯꓸꓼ ꓗꓪ ꓔꓬ ꓟ ꓪꓴ-ꓢ ꓬꓲ ꓢꓲꓽ ꓫꓬ ꓟ ꓦ ꓡꓰ ꓖꓶ ꓡ ꓥꓳ꓿ ꓬꓲ ꓔꓯ ꓓꓰꓽ ꓢꓲ ꓠꓬꓲ ꓣꓳ ꓠꓬ ꓠꓲꓹ ꓪꓴꓽ ꓪꓴꓽ ꓡꓰ ꓶꓼ ꓓꓳ ꓫꓱꓹ ꓓꓳ ꓐꓱ ꓶ ꓫꓸ ꓙꓵ ꓜꓲꓽ ꓡꓯ꓿ ꓟꓬꓽ ꓠꓬꓲ ꓠꓬ ꓮ ꓟꓶ ꓠꓻ ꓓꓱꓽ ꓓꓽ ꓟ ꓕꓲ ꓟꓲ ꓠꓯ ꓡꓱꓸꓼ ꓗꓪ ꓠꓻ ꓓꓱꓽ ꓓꓽ ꓟ ꓠꓻ ꓔꓬ ꓟ ꓦꓬꓼ ꓠꓬꓲ ꓗꓪ ꓝꓮꓲ ꓠꓬ ꓗꓴꓷꓼ ꓫꓵꓽ ꓪꓴꓻ ꓘꓶꓸ ꓡꓶꓽ ꓔꓬ ꓟ ꓦꓬꓼ ꓠꓬꓲ ꓗꓪ ꓞꓳ ꓤ ꓐꓴ ꓮꓽ ꓟꓬꓸ ꓫꓵꓻ ꓙꓰ ꓔꓬ ꓡꓳ꓿ ꓠꓲꓹ ꓫꓸ ꓟꓬ ꓢ ꓔꓬ ꓖꓴˍ ꓡꓳ꓿ ꓜꓽ ꓓꓴ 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 ꓶꓼ ꓓꓴ ꓖꓪꓽ ꓓꓴ ꓟꓽ ꓙꓳ ꓐꓰ ꓠꓬꓲ ꓢ ꓙꓵ ꓟꓶꓽ ꓙꓵ ꓔꓬ ꓖꓴˍ ꓡꓳ꓿ ꓬꓲ ꓪꓽ ꓔꓯ ꓙ ꓒꓴ ꓖꓶ꓾ ꓬꓲ ꓪꓽ ꓔꓯ ꓜꓽ ꓓꓴ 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 ꓖꓶ꓾ ꓮ ꓧꓹ ꓩꓴ ꓪꓴ ꓖꓶ꓾ ꓠꓲꓹ ꓗꓴ ꓟꓬ ꓗꓴ ꓖꓶ꓾ ꓒꓴ ꓤ ꓫꓵ ꓤ ꓖꓶ꓾ ꓮꓽ ꓘꓶꓸ ꓬꓰ ꓚꓳˍ ꓡꓳ꓿ ꓖꓳ ꓡꓱ ꓥ ꓟꓲ ꓣꓳ ꓠꓬ ꓒꓴ ꓤ ꓫꓵ ꓤ ꓡꓰ ꓖꓶ ꓔꓬ꓾ ꓜꓽ ꓓꓴ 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 ꓡꓰ ꓖꓶ ꓔꓬ ꓦꓲ ꓠꓬꓲ ꓬꓲ ꓪꓽ ꓔꓯ ꓫꓬꓼ ꓟꓬ ꓝꓸ ꓖꓶˍ ꓟ ꓶꓼ ꓓꓳ ꓫꓱꓹ ꓓꓳ ꓕꓱ ꓟ ꓟꓽ ꓚ ꓟꓸ ꓖꓶ ꓔꓬ꓾ ꓟꓽ ꓡꓯꓼ ꓙꓱ ꓖꓶ ꓔꓬ꓾ ꓟꓽ ꓖꓶ ꓔꓬ ꓥꓳ ꓐꓳ ꓐꓯ ꓠꓬ ꓛꓬꓼ ꓟꓵꓽ ꓗꓪ ꓙꓰ ꓔꓬ ꓢꓴ ꓔꓯ ꓣꓳ ꓠꓬ ꓐꓵ ꓛꓵꓽ ꓡꓰ ꓖꓶ ꓖꓪꓽ ꓔꓬ꓾ ꓜꓻ ꓡꓰ ꓖꓶ ꓜꓽ ꓔꓬ꓾ ꓛꓬꓼ ꓟꓵꓽ ꓗꓪ ꓐꓰ ꓠꓬꓲ ꓬꓲ ꓪꓽ ꓔꓯ ꓚꓬꓴ ꓓꓳ ꓡ ꓐ ꓡ ꓟ ꓶꓼ ꓓꓳ ꓫꓱꓹ ꓓꓳ ꓕꓱ ꓟ ꓠꓬ ꓟꓽ ꓖꓶ ꓔꓬ ꓟ ꓔꓯ ꓫꓱ ꓡꓰˍ ꓥꓳ꓿ ꓖꓳ ꓡꓱ ꓠꓬꓲ ꓮ ꓟꓶ ꓕꓯ ꓮꓽ ꓘꓶꓸ ꓟꓲ ꓠꓯ ꓗꓪ ꓫꓸ ꓙꓵˍ ꓟ ꓦꓬꓼ ꓠꓬꓲ ꓗꓪ ꓠꓴ ꓐꓰ ꓠꓴ ꓘꓴ ꓜꓲ ꓞꓳ ꓠꓬ ꓮꓸ ꓫꓵ ꓬꓰ ꓔꓬ ꓡ꓿ ꓢ ꓢꓴ ꓟꓶ ꓢꓴ ꓔꓯ ꓧꓪꓽ ꓖꓳ ꓓꓱ ꓕꓲ ꓒꓳꓹ ꓗꓪ ꓬꓰ ꓙ ꓟ ꓡꓰ ꓐꓰ ꓦ ꓕꓲ ꓒꓳꓹ ꓗꓪ ꓛꓬꓼ ꓟꓵꓽ ꓗꓪ ꓐꓰ ꓠꓬꓲ ꓚꓬꓴ ꓙ ꓟ ꓫꓬꓼ ꓟꓬ ꓝꓸ ꓟ ꓶꓼ ꓓꓳ ꓫꓱꓹ ꓓꓳ ꓕꓱ ꓟ ꓔꓯ ꓚ ꓒꓱ ꓔꓬ ꓥꓳ ꓪ꓿ ꓶꓼ ꓓꓳ ꓫꓱꓹ ꓓꓳ ꓕꓱ ꓟ ꓚ ꓒꓱ ꓡ ꓟ ꓗꓪ ꓢ ꓓꓴ ꓘꓶꓻ ꓡꓶꓽ ꓓꓴ ꓮꓽ ꓟꓬꓹ ꓙꓳ ꓥꓳ꓿ ꓮ ꓟꓶ ꓟ ꓦꓬꓼ ꓠꓬꓲ ꓗꓪ ꓪ ꓜꓲ ꓖꓳ ꓟ ꓔꓯ ꓜꓲꓽ ꓢꓲ ꓠꓬꓲ ꓣꓳ ꓚ ꓒꓱ ꓔꓬ ꓡ꓾ ꓚ ꓟꓸ ꓖꓶ ꓔꓬ ꓡ꓿ ꓫꓬꓹ ꓧꓪ ꓤ ꓐꓳ ꓓꓵꓽ ꓙ ꓠꓬꓲ ꓡꓯ꓿ ꓕꓱ ꓡꓱ ꓐꓯ ꓟ ꓠꓬ ꓣꓳ ꓦ ꓡꓱ ꓢꓴ ꓮꓽ ꓙꓵ ꓢꓴ ꓠꓬ ꓶꓼ ꓓꓳ ꓫꓱꓹ ꓓꓳ ꓟꓸ ꓒ ꓟꓸ ꓟ꓾ ꓘꓴ ꓜꓲ ꓞꓳ ꓟꓸ ꓒ ꓟꓸ ꓟ꓾ ꓪꓴ-ꓢ ꓟꓬꓱꓽ ꓬꓲ ꓫꓵꓽ ꓬꓲ ꓙꓰ ꓟꓯꓻ ꓔ ꓢꓴ ꓟꓸ ꓒ ꓟꓸ ꓟ ꓬꓰ ꓠ ꓗꓹ ꓡꓳ ꓐꓰ ꓐꓯˍ ꓟ ꓟꓽ ꓥ꓿ ꓕꓱ ꓡꓱ ꓬꓰ ꓐ ꓡ ꓠꓹ ꓟ ꓞꓳ ꓤ ꓕꓲ ꓐꓱ ꓔꓯ ꓡꓰ ꓪꓴ-ꓢ ꓡꓯꓼ ꓫꓴ ꓖꓶ ꓔ ꓡꓳ꓾ ꓘꓴ ꓔ ꓡꓳ꓿ ꓕꓱ ꓡꓱ ꓐꓯˍ ꓟ ꓔꓯ ꓟꓲ ꓕꓽ ꓓꓵꓽ ꓙꓽ ꓛꓬ ꓡꓰ ꓝꓲ ꓫꓵꓽ ꓧꓪ ꓤ ꓐꓴ꓿ ꓮ ꓧꓪ ꓞꓳ ꓤ ꓕꓲ ꓐꓱ ꓠꓬ ꓥꓪ ꓠꓬ ꓟꓸ ꓒ ꓟꓸ ꓟ ꓟꓽ ꓥ꓿ ꓥꓳ ꓡꓱ ꓠꓬꓲ ꓥꓪ ꓠꓬ ꓶꓼ ꓓꓳ ꓫꓱꓹ ꓓꓳ ꓐꓱ ꓶ ꓢ ꓙꓵ ꓟꓽ ꓛꓵ꓿ ꓥꓪ ꓠꓬ ꓢꓴ ꓔꓯ ꓶꓼ ꓓꓳ ꓫꓱꓹ ꓓꓳ ꓚ ꓟꓸ ꓖꓶ ꓬꓰ ꓟꓽ ꓛꓵ ꓐꓰ ꓓꓵꓽ ꓙꓽ ꓔꓬ ꓢꓲ ꓕꓱ ꓡꓱ ꓟꓽ ꓥ꓿ ꓫꓵꓽ ꓧꓪ ꓤ ꓐꓴ꓿ ꓶꓼ ꓓꓳ ꓫꓱꓹ ꓓꓳ ꓗꓪ ꓐꓰ ꓚꓬꓴ ꓣꓳ ꓟꓶ ꓡꓰ ꓢꓴ ꓙꓵꓻ꓾ ꓶꓼ ꓓꓳ ꓫꓱꓹ ꓓꓳ ꓔꓯ ꓙꓵꓻ ꓔ ꓢꓴ ꓠꓴ ꓐꓰ ꓥꓪ ꓮ ꓡꓱ ꓕꓲ ꓣꓳ ꓥ ꓟꓲ ꓟꓸ ꓒ ꓟꓸ ꓟ ꓥ ꓟꓲ ꓥ ꓟꓽ ꓥ ꓟꓲ ꓟꓽ ꓥ꓿ ꓮ ꓡꓱ ꓕꓲ ꓣꓳ ꓥ ꓟꓲ ꓣꓳ ꓮ ꓐꓲ ꓮ ꓟꓲ ꓫꓵꓽ ꓤ ꓧꓪ ꓤ ꓣꓳ ꓖꓽ ꓡꓯꓼ ꓖꓽ ꓜꓲ ꓗꓪ ꓔꓬ ꓢꓴ ꓔꓯ ꓶꓼ ꓓꓳ ꓫꓱꓹ ꓓꓳ ꓚ ꓟꓸ ꓖꓶ ꓠꓹ ꓟ ꓠꓴ ꓐꓰ ꓥꓪ ꓶꓻ ꓥ ꓡꓳ꓿ ꓖꓳ ꓟ ꓡꓰ ꓟꓽ ꓞꓲ ꓶꓼ ꓓꓳ ꓟꓱꓽ ꓬꓰ ꓔꓬ ꓟ ꓟꓸ ꓒ ꓟꓸ ꓟ ꓐꓴ ꓔꓯ ꓒꓴ ꓤ ꓫꓵꓻ ꓤ ꓐꓰ ꓜꓽ ꓓꓴ ꓓꓳ ꓓꓴ ꓗꓪ ꓐꓰ ꓔꓳꓹ ꓜ ꓬꓰ ꓙ ꓟ ꓝꓲ ꓠꓬ ꓢ ꓟ ꓔꓳꓹ ꓜꓳꓽ ꓔꓬ ꓟ ꓟꓸ ꓒ ꓟꓸ ꓟ ꓐꓴ ꓔꓯ ꓫꓬꓼ ꓐꓯ ꓘꓶ ꓗꓪ ꓐꓰ ꓠꓬꓲ ꓫꓬꓼ ꓖꓶ ꓪꓽ ꓖꓶˍ ꓟ ꓕꓱ ꓟ ꓬꓰˍ ꓟ ꓥ ꓟꓲ ꓬꓲ ꓪꓽ ꓐꓰ ꓕꓲ ꓞꓳ ꓶꓼ ꓓꓳ ꓫꓱꓹ ꓓꓳ ꓐꓱ ꓶ ꓢ ꓙꓵ ꓜꓲꓽ ꓔꓬ ꓟ ꓥꓳ꓿ ꓖꓳ ꓡꓱ ꓠꓬ ꓣꓳ ꓔꓱꓹ ꓚꓵˍ ꓟ ꓙꓵꓻ ꓠꓲꓹ ꓠꓬ ꓣꓳ ꓕꓱ ꓡꓱ ꓬꓰˍ ꓥꓳ ꓐꓳ ꓐꓯ ꓠꓬ ꓣꓳ ꓔꓱꓹ ꓚꓵˍ ꓟ ꓙꓵꓻ ꓠꓲꓹ ꓠꓬ ꓣꓳ ꓧꓪꓽ ꓖꓳ ꓓꓱ ꓡꓳꓹ ꓬꓰ ꓥ ꓟꓲ ꓫꓬꓸ ꓔꓬ ꓫꓵꓽ ꓥꓳ꓿ ꓫꓬꓹ ꓪ ꓤ ꓐꓴ꓾ ꓫꓬꓹ ꓪ ꓤ ꓐꓴ꓾ ꓝꓲ ꓓꓴ ꓒꓳ-ꓡꓳ ꓡꓰ ꓠꓬꓲꓽ ꓕꓲ-ꓟꓳ-ꓕꓲ-ꓪꓴ ꓕꓳ ꓶ ꓗꓪ ꓟꓸ ꓖꓶ ꓔ ꓟ ꓟꓸ ꓟꓲ ꓢ ꓕꓳ ꓕꓲ ꓕꓳ ꓟ ꓠꓬ ꓪꓴ-ꓢ ꓟꓱꓽ ꓬꓰ ꓢꓴ ꓙꓳ ꓡ ꓠꓹ ꓟ ꓡꓲꓸ ꓖꓶ ꓢꓴ ꓬꓰ ꓐꓯˍ ꓟ ꓥ ꓡꓳ꓿ ꓣꓳ ꓧꓪꓽ ꓖꓳ ꓓꓱ ꓡꓳꓹ ꓬꓰˍ ꓟꓲ ꓣꓳ ꓙꓵꓻ ꓠꓲꓹ ꓔꓯ ꓫꓬꓸ ꓔꓬ ꓝꓲ ꓠꓲꓹ ꓫꓵˍ ꓠꓬ ꓮ ꓡꓲ ꓬꓰ ꓠꓯꓸ ꓡ꓿ ꓪꓴ-ꓢ ꓟꓱꓽ ꓬꓰ ꓢꓴ ꓙꓳ ꓡ ꓠꓹ ꓟ ꓡꓲꓸ ꓖꓶ ꓢꓴ ꓬꓰ ꓠꓯꓸ ꓡꓳ ꓐꓰ ꓝꓲ ꓓꓴ ꓒꓳ-ꓡꓳ ꓡꓰ ꓠꓬꓲꓽ ꓕꓲ-ꓟꓳ-ꓕꓲ-ꓪꓴ ꓕꓳ ꓶ 1 ꓕꓱ 15 ꓝꓲꓸ ꓗꓪ ꓐꓰ 2 ꓕꓱ 2 ꓝꓲꓸ ꓗꓪ ꓟꓸ ꓖꓶ ꓔ ꓡꓳ꓿ 2 ꓕꓱ 2 ꓝꓲꓸ ꓔꓯ ꓵ ꓥꓳ꓿ ꓝꓮꓲ ꓠꓬ ꓢꓷꓸ ꓙ ꓟꓳ ꓙ ꓢꓴ ꓮꓽ ꓟꓬꓹ ꓣꓳ ꓗꓳ ꓡꓳ ꓗꓪ ꓥꓪ ꓔꓯ ꓐꓰ ꓠꓴ ꓑ ꓙꓽˍ ꓟ ꓕꓱ ꓟꓬ ꓫꓵꓽ ꓠꓬ ꓙꓵꓻ ꓠꓲꓹ ꓙꓳ ꓢꓲ ꓟꓸ ꓖꓶ ꓐ ꓡ ꓟ ꓠꓱꓸ ꓐꓯꓼ ꓡ ꓞꓳ ꓔꓯˍ ꓟꓲ ꓡꓯꓼ ꓙꓱ ꓖꓶ꓿ ꓝꓲ ꓓꓴ ꓒꓳ-ꓡꓳ ꓡꓰ ꓕꓲ-ꓟꓳ-ꓕꓲ-ꓪꓴ ꓔꓯ꓾ ꓕꓲ-ꓟꓳ-ꓕꓲ-ꓪꓴ꓾ ꓥꓪ ꓔꓯ ꓐꓰ ꓠꓴ ꓘꓳ ꓣꓴ ꓟꓶ ꓔ ꓟ ꓶꓼ ꓓꓳ ꓫꓱꓹ ꓓꓳ ꓟꓸ ꓟꓲ ꓔꓯ ꓠꓬ ꓙꓵꓻ ꓠꓲꓹ ꓙꓳ ꓢꓲ ꓢꓴ ꓔꓯ ꓟꓲ ꓕꓲ ꓚ ꓟꓸ ꓖꓶ ꓐ ꓡ ꓢꓴ ꓔꓯ ꓡꓯꓼ ꓙꓱ ꓖꓶ꓿ ꓬꓲ ꓪꓽ ꓔꓯ ꓪꓴ-ꓢ ꓟꓬꓱꓽ ꓬꓰ ꓢꓴ ꓒꓱꓼ ꓡ ꓠꓹ ꓟ ꓡꓲ ꓖꓶ ꓐꓰ ꓕꓵꓼ ꓪ ꓖꓶ ꓔ ꓟ ꓥꓳ꓿ ꓕꓲ-ꓟꓳ-ꓕꓲ-ꓪꓴ ꓠꓬ ꓮ ꓡꓲ ꓫꓵꓽ ꓞꓳ ꓤ ꓔꓯ ꓶꓼ ꓓꓳ ꓫꓱꓹ ꓓꓳ ꓟꓬꓱꓽ ꓬꓰ ꓢꓴ ꓒꓱꓼ ꓡ ꓠꓹ ꓟ꓾ ꓪꓴ-ꓢ ꓟꓬꓱꓽ ꓬꓰ ꓢꓴ ꓒꓱꓼ ꓡ ꓠꓹ ꓟ ꓡꓲ ꓖꓶ ꓠ ꓔ ꓡ꓿ ꓮ ꓡꓲ ꓫꓵꓽ ꓞꓳ ꓤ ꓠꓬ ꓙꓵꓻ ꓠꓲꓹ ꓙꓳ ꓢꓲ ꓠꓬꓲ ꓦ ꓡꓱ ꓐꓳ ꓓꓻ ꓟ ꓞꓳ ꓤ ꓥ ꓡ꓿ ꓶꓼ ꓤ ꓧꓪ ꓬꓰ ꓟꓽ ꓛꓵ꓿ ꓕꓲ ꓕꓱ 16 ꓝꓲꓸ ꓗꓪ ꓐꓰ 17 ꓝꓲꓸ ꓗꓪ ꓧꓪ ꓟꓳ ꓓ ꓡꓳ꓿ ꓪꓴꓸ ꓚꓲ ꓔꓳ ꓗꓪ ꓳ-ꓠꓲ-ꓢꓲ-ꓩꓴ ꓐꓯˍ ꓟ ꓞꓳ ꓤ ꓕꓲ ꓣꓳ ꓙ ꓖꓴ ꓣꓳ ꓡꓳꓸ ꓟꓳ ꓓ꓿ ꓳ-ꓠꓲ-ꓢꓲ-ꓩꓴ ꓠꓬ ꓝꓲ ꓓꓴ ꓒꓳ-ꓡꓳ ꓬꓲ ꓶꓼ ꓓꓳ ꓫꓱꓹ ꓓꓳ ꓐꓱ ꓶ ꓐꓱ ꓓꓴꓽ ꓗꓪ ꓢꓸ ꓙꓵ ꓔꓬ ꓥ ꓟꓲ ꓬꓲ ꓠꓬ ꓝꓲ ꓓꓴ ꓒꓳ-ꓡꓳ ꓑꓶꓸ ꓓꓴ ꓟꓽ ꓢꓸ ꓔꓳ ꓔꓳ꓿ ꓝꓲ ꓓꓴ ꓒꓳ-ꓡꓳ ꓔꓯ ꓣꓳ-ꓟ ꓐꓯ ꓡꓰ ꓣꓴ ꓞꓳꓹ ꓖꓳ ꓐꓯˍ ꓟ ꓑ ꓙꓽ ꓡꓰ ꓠꓬ ꓬꓲ ꓠꓬ ꓣꓳ-ꓟ ꓗꓪ ꓡ ꓢꓲ ꓠꓬꓲ ꓝꓲ ꓓꓴ ꓒꓳ-ꓡꓳ ꓔꓯ ꓟꓽ ꓓ ꓟꓽ ꓞ ꓧꓪ ꓡ ꓡꓳ꓿ ꓧꓪ ꓦꓲ ꓠꓬꓲ ꓬꓲ ꓔꓯ ꓠꓲꓹ ꓗꓴ ꓖꓶ ꓬꓲ ꓠꓲꓹ ꓖꓶ ꓡ ꓡꓳ꓿ ꓞꓳ ꓒꓯꓹ ꓬꓰ ꓡ ꓡꓳ ꓐꓰ ꓐꓯ꓿ ꓖꓳ ꓟ ꓡꓰ ꓟꓽ ꓞꓲ ꓕꓱ ꓣꓳ 18 ꓝꓲꓸ ꓗꓪ ꓡꓳꓸ ꓠꓬꓲ ꓖꓶ ꓠꓬ ꓳ-ꓠꓲ-ꓢꓲ-ꓩꓴ ꓕꓱ ꓟ ꓠꓬ ꓖꓳ ꓕꓯ ꓧꓶꓸ ꓕꓯ ꓝꓲ ꓓꓴ ꓒꓳ-ꓡꓳ ꓬꓲ ꓪꓽ ꓔꓬ ꓖꓴ ꓟꓵꓽ ꓖꓳ ꓬꓲ-ꓩꓴ-ꓢꓳ ꓟꓵꓽ ꓗꓪ ꓡ ꓢꓲ ꓠꓬꓲ ꓶꓼ ꓓꓳ ꓫꓱꓹ ꓓꓳ ꓚ ꓟꓸ ꓖꓶ ꓡ ꓕꓯ ꓬꓲ ꓪꓽ ꓕꓲ ꓦꓲ ꓢꓴ ꓠꓬ ꓝꓲ ꓓꓴ ꓒꓳ-ꓡꓳ ꓔꓯ ꓔꓳꓹ ꓙ ꓢꓴ ꓬꓰ ꓙ ꓢꓴ ꓥ ꓡꓳ ꓐꓰ ꓣꓳ ꓔꓯ ꓟꓸ ꓖꓶ ꓔ꓿ ꓕꓱ ꓡꓱ ꓫꓵꓽ ꓞꓳ ꓤ ꓠꓬ ꓳ-ꓠꓲ-ꓢꓲ-ꓩꓴ ꓡꓰ ꓐꓰ ꓫꓵꓽ ꓞꓳ ꓤ ꓠꓬ ꓙꓵꓻ ꓠꓲꓹ ꓙꓳ ꓢꓲ ꓠꓬꓲ ꓦ ꓡꓱ ꓐꓳ ꓓꓻ ꓟ ꓞꓳ ꓤ ꓥ ꓟ ꓑꓶꓸ ꓓꓴ ꓠꓬꓲ ꓝꓲ ꓓꓴ ꓒꓳ-ꓡꓳ ꓡꓰ ꓕꓲ-ꓟꓳ-ꓕꓲ-ꓪꓴ ꓔꓯ ꓮ ꓕꓱ ꓡꓱ ꓫꓵꓽ ꓳ-ꓠꓲ-ꓢꓲ-ꓩꓴ ꓡꓰ ꓐꓰ ꓫꓵꓽ ꓞꓳ ꓤ ꓔꓯ ꓶꓼ ꓓꓳ ꓫꓱꓹ ꓓꓳ ꓟꓬꓱꓽ ꓬꓰ ꓢꓴ ꓒꓱꓼ ꓡ ꓠꓹ ꓟ ꓪꓴ-ꓢ ꓟꓬꓱꓽ ꓬꓰ ꓢꓴ ꓒꓱꓼ ꓡ ꓠꓹ ꓟ ꓡꓲ ꓖꓶ ꓐꓰ ꓟꓸ ꓖꓶ ꓔ ꓟ ꓥ ꓡꓳ꓿ ꓝꓲ ꓓꓴ ꓒꓳ-ꓡꓳ ꓬꓲ ꓚꓲ ꓛꓬ ꓥ ꓟꓲ ꓪꓴ-ꓢ ꓟꓬꓱꓽ ꓬꓰ ꓢꓴ ꓙꓳ ꓡ ꓠꓹ ꓟ ꓡꓲ ꓖꓶ ꓢꓴ ꓥ ꓡꓳ꓿ ꓫꓬꓹ ꓧꓪ ꓤ ꓐꓴ ꓬꓲ ꓠꓬ ꓕꓲ ꓟꓵꓽ ꓕꓲ ꓟꓵꓽ ꓚꓳ ꓙꓰ ꓦꓲ ꓠꓬꓲ ꓡ ꓞꓳ ꓬꓲ ꓦꓬꓻ ꓬꓲ ꓔꓴ ꓔꓯ ꓶꓼ ꓓꓳ ꓫꓱꓹ ꓓꓳ ꓚ ꓟꓸ ꓖꓶ ꓢꓴ ꓥ ꓟꓲ ꓬꓲ ꓖꓳ ꓡꓱ ꓚ ꓟꓸ ꓖꓶ ꓬꓰ ꓟ ꓗꓪ ꓬꓲ ꓗꓸ ꓠꓯꓸ ꓢꓲ ꓗꓪ ꓡ ꓞꓳ ꓢ ꓡꓲ ꓣꓳ ꓔꓯ ꓘꓴꓽ ꓔ ꓧꓳꓽ ꓔ ꓢꓲ ꓠꓬꓲ ꓬꓲ ꓡꓲ ꓖꓶ ꓡꓳ꓿ ꓬꓲ ꓬꓰ ꓟ ꓡꓰ ꓐꓰ ꓬꓰ ꓗꓴ ꓠꓹ ꓟ ꓬꓲ ꓚ ꓟ ꓡꓰ ꓐꓰ ꓚ ꓗꓴ ꓠꓹ ꓟ ꓬꓲ ꓪꓽ ꓔꓯ ꓟꓸ ꓖꓶ ꓡꓳ꓿ ꓬꓲ ꓠꓬ ꓖꓳ ꓡꓱ ꓬꓰ ꓟ ꓗꓪ ꓐꓰ ꓬꓲ ꓡꓰ ꓔꓶ ꓔꓲ ꓟ ꓘꓴ ꓜꓲ ꓞꓳ ꓐꓴ ꓬꓲ ꓡꓰ ꓟꓸ ꓔꓲ ꓟ ꓞꓳ ꓤ ꓐꓴ ꓔꓯ ꓬꓲ ꓧꓪꓽ ꓖꓳ ꓓꓱ ꓡꓳꓹ ꓬꓰ ꓗꓸ ꓠꓯꓸ ꓥ ꓟꓲ ꓟꓸ ꓖꓶ ꓢꓴ꓾ ꓡꓲꓸ ꓖꓶ ꓢꓴ꓾ ꓫꓬꓼ ꓖꓶ ꓢꓴ꓾ ꓡꓱꓹ ꓔꓴ ꓖꓶ ꓢꓴ ꓜꓳꓽ ꓔꓲ ꓬꓰˍ ꓡꓳ꓿ ꓝꓲ ꓓꓴ ꓒꓳ-ꓡꓳ ꓡꓰ ꓟꓸ ꓔ ꓟ ꓞꓳ ꓤ ꓐꓴ ꓠꓬ ꓕꓲ-ꓟꓳ-ꓕꓲ-ꓪꓴ ꓐꓴ꓾ ꓕꓲ-ꓔꓳ ꓐꓴ꓾ ꓘꓷ-ꓡꓲ-ꓢꓲ ꓐꓴ꓾ ꓡꓴꓽ-ꓘꓹ ꓐꓴ꓾ ꓟꓸ-ꓘꓳ ꓐꓴ ꓐꓰ ꓠꓱꓸ ꓐꓯꓼ ꓮꓽ ꓟꓬꓹ ꓞꓲ ꓙꓳˍ ꓡꓳ꓿ ꓬꓲ ꓪꓽ ꓔꓯ ꓝꓲ ꓓꓴ ꓒꓳ-ꓡꓳ ꓡꓰ ꓦ ꓡꓱ ꓡ ꓠꓹ ꓟ ꓶꓼ ꓓꓳ ꓫꓱꓹ ꓓꓳ ꓘꓶꓸ ꓔ ꓟ ꓟꓽ ꓥ ꓥ ꓟꓲ ꓬꓲ ꓪꓽ ꓔꓯ ꓪꓴ-ꓢ ꓟꓬꓱꓽ ꓬꓰ ꓐ ꓡ ꓠꓹ ꓟ ꓡꓲꓸ ꓖꓶ ꓔ ꓡꓳ꓿ ꓖꓳ ꓡꓱ ꓠꓬꓲ ꓝꓲ ꓓꓴ ꓒꓳ-ꓡꓳ ꓬꓲ ꓧꓪꓽ ꓖꓳ ꓓꓱ ꓡꓳꓹ ꓬꓰ ꓥ ꓟꓲ ꓬꓲ ꓟꓬꓱꓽ ꓶꓼ ꓓꓳ ꓟꓬꓱꓽ ꓕꓱ ꓟ ꓔꓯ ꓝꓸ ꓢꓲ ꓠꓬꓲ ꓬꓰ ꓢꓴ ꓜꓳꓽ ꓔꓲ ꓬꓰˍ ꓡꓳ꓿ ꓖꓳ ꓡꓱ ꓠꓬꓲ ꓝꓲ ꓓꓴ ꓒꓳ-ꓡꓳ ꓠꓬ ꓕꓱ ꓟ ꓫꓱ ꓫꓱ ꓓꓵꓽ ꓙꓽ ꓗꓴꓸ ꓢꓴ ꓥ ꓟ ꓑꓶꓸ ꓓꓴ ꓠꓬꓲ ꓕꓲ-ꓟꓳ-ꓕꓲ-ꓪꓴ ꓔꓯ ꓥ ꓟꓲ ꓢ ꓖꓶ ꓕꓲ-ꓟꓳ-ꓕꓲ-ꓪꓴ ꓬꓲ ꓧꓪꓽ ꓖꓳ ꓓꓱ ꓡꓳꓹ ꓬꓰ ꓕꓯ ꓬꓲ ꓔꓯ ꓝꓸ ꓢꓲ ꓠꓬꓲ ꓶꓼ ꓓꓳ ꓟꓬꓱꓽ ꓬꓰ ꓢꓴ ꓜꓳꓽ ꓠꓹ ꓟ ꓬꓲ ꓪꓽ ꓡꓰ ꓟꓸ ꓔꓲ ꓟ ꓘꓴ ꓜꓲ ꓞꓳ ꓔꓯ ꓟꓸ ꓖꓶ ꓢꓴ ꓬꓲꓼ ꓠꓬꓲꓸ ꓖꓶ ꓢꓴ ꓜꓳꓽ ꓠꓹ ꓟ ꓐꓱ ꓶ ꓝꓮꓲ ꓡꓯꓼ ꓫꓵ ꓪꓴ-ꓢ ꓟꓬꓱꓽ ꓬꓰ ꓢꓴ ꓜꓳꓽ ꓡ ꓠꓹ ꓟ ꓡꓲꓸ ꓖꓶ ꓐ ꓡ ꓢꓴ ꓜꓳꓽ ꓡ ꓠꓹ ꓟ ꓐꓱ ꓶ ꓕꓲ-ꓟꓳ-ꓕꓲ-ꓪꓴ ꓠꓴ ꓥ ꓟꓲ ꓥꓪ ꓫꓱ ꓫꓱ ꓪꓴ-ꓢ ꓟꓬꓱꓽ ꓬꓰ ꓢꓴ ꓜꓳꓽ ꓡ ꓠꓹ ꓟ ꓦ ꓡꓱ ꓐꓳ ꓓꓻ ꓟ ꓙꓵꓻ ꓠꓲꓹ ꓜꓳ ꓢꓴ ꓐꓴ ꓔꓯ ꓡꓲꓸ ꓖꓶ ꓥ ꓐꓰ ꓠꓬ ꓝꓲ ꓓꓴ ꓒꓳ-ꓡꓳ ꓡꓰ ꓟꓸ ꓖꓶ ꓔ ꓟ ꓥ ꓡꓳ꓿ ꓫꓬꓹ ꓪ ꓤ ꓐꓴ ꓢꓲ ꓒꓽ ꓬꓰ-ꓢꓴ ꓙꓲ-ꓢꓴ ꓥ ꓟꓲ ꓕꓱ ꓡꓱ ꓬꓰ ꓗꓹ ꓡꓳ꓿ ꓬꓲ ꓠꓬ ꓞꓳ ꓤ 12 ꓣꓳ ꓔꓯ ꓢꓲ ꓢꓲ ꓠꓬꓲ ꓬꓲ ꓪꓽ ꓔꓯ ꓢ ꓘꓳ ꓪꓴ-ꓢ ꓟꓬꓱꓽ ꓬꓰ ꓢꓴ ꓒꓬꓱꓼ ꓡ ꓠꓹ ꓟ ꓡꓲꓸ ꓖꓶ ꓗꓹ ꓡꓳ꓿ ꓢꓲ ꓒꓽ ꓬꓰ-ꓢꓴ ꓥ ꓟꓲ ꓕꓲ ꓟꓵꓽ ꓕꓲ ꓟꓵꓽ ꓚꓳ ꓙꓰ ꓦꓲ ꓠꓬꓲ ꓟꓴꓽ ꓗꓪ ꓗꓴꓷꓼ ꓟꓸ ꓟꓲ ꓫꓬꓼ ꓟꓬ ꓝꓸ ꓟ ꓟꓸ ꓟꓲ ꓟꓸ ꓖꓶ ꓬꓰ ꓡꓳ꓿ ꓡ ꓞꓳ ꓬꓲ ꓔꓴ ꓬꓲ ꓟꓶ ꓣꓳ ꓔꓯ ꓟꓸ ꓖꓶ ꓬꓰ ꓡꓳ꓿ ꓬꓲ ꓖꓳ ꓡꓱ ꓬꓰ ꓟ ꓗꓪ ꓬꓲ ꓕꓲ ꓣꓳ ꓔꓯ ꓟ ꓬꓰ ꓫꓵꓽ ꓧꓪ ꓤ ꓐꓴ꓿ ꓬꓲ ꓗꓸ ꓠꓯꓸ ꓫꓵ ꓗꓪ ꓖꓳ 12 ꓣꓳ ꓟ ꓔꓯ ꓬꓲ ꓝꓲ ꓓꓴ 12 ꓣꓳ ꓟ ꓔꓯ ꓧꓳꓽ ꓔ ꓢꓲ ꓠꓬꓲ ꓬꓲ ꓮ ꓡꓯ ꓙꓬ ꓠꓬ ꓮ ꓡꓯ ꓧꓳꓽ ꓙꓰ꓾ ꓬꓲ ꓮ ꓡꓲ ꓔꓪ ꓬꓲ ꓔ ꓠꓬ ꓮ ꓡꓲ ꓔꓪ ꓧꓳꓽ ꓬꓲ ꓔ꓾ ꓬꓲ ꓮꓸ ꓫꓵ ꓜꓽ ꓠꓬ ꓮꓸ ꓫꓵ ꓜꓽ ꓦꓲ ꓠꓬꓲ ꓬꓲ ꓪꓽ ꓔꓯ ꓗꓪ ꓞꓳ ꓜꓲ ꓞꓳ ꓟꓯꓼ ꓔꓯ ꓟꓸ ꓖꓶ ꓕꓯ ꓥ ꓟꓲ ꓬꓲ ꓪꓽ ꓑ ꓙꓽ꓿ ꓞꓳ ꓜꓲ ꓞꓳ ꓟꓯꓼ ꓟꓽ ꓔꓬ ꓕꓯ ꓬꓲ ꓪꓽ ꓔꓯ ꓢꓲ ꓡꓲ ꓟ ꓗꓪ ꓥ ꓟꓲ ꓬꓲ ꓪꓽ ꓔꓯ ꓟꓸ ꓖꓶ꓿ ꓬꓲ ꓬꓰ ꓟ ꓓꓵꓽ ꓙꓽ ꓟꓶ ꓓꓴ ꓮꓽ ꓙꓵ ꓥ ꓟꓲ ꓬꓲ ꓪꓽ ꓟꓳꓻ꓿ ꓕꓱ ꓡꓱ ꓐꓰ ꓠꓬꓲ ꓢ ꓘꓳꓼ ꓢ ꓟꓳ ꓬꓲ ꓡꓲ ꓖꓶ ꓡꓳ꓿ ꓕꓱ ꓡꓱ ꓡꓲ ꓖꓶ ꓔꓲ ꓟ ꓗꓪ ꓐꓰ ꓢꓲ ꓒꓽ ꓬꓰ-ꓢꓴ ꓙꓲ-ꓢꓴ ꓬꓲ ꓫꓵꓽ ꓢꓲ ꓫꓬꓼ ꓬꓲ ꓡ ꓦꓲ ꓠꓬꓲ ꓬꓲ ꓖꓳ ꓓꓱ ꓟꓴꓽ ꓗꓪ ꓕꓯ ꓫꓵ ꓗꓪ ꓓꓯ ꓙꓰ ꓗꓸ ꓠꓯ ꓬꓲ ꓘꓴ ꓜꓲ ꓞꓳ ꓔꓯ ꓟꓸ ꓖꓶ ꓢꓴ꓾ ꓘꓴ ꓜꓲ ꓞꓳ ꓔꓶ ꓢꓴ꓾ ꓬꓲ ꓶꓼ ꓓꓳ ꓟꓬꓱꓽ ꓕꓱ ꓟ ꓔꓯ ꓝꓸ ꓢꓲ ꓠꓬꓲ ꓶꓼ ꓓꓳ ꓫꓱꓹ ꓓꓳ ꓫꓬꓼ ꓟꓬ ꓝꓸ ꓟ ꓟꓸ ꓟꓲ ꓕꓱ ꓟ ꓔꓯ ꓡꓯꓼ ꓫꓵ ꓝꓸ ꓢꓲ ꓠꓬꓲ ꓟꓸ ꓖꓶ ꓔꓲ ꓢꓴ ꓜꓳꓽ ꓔꓲ ꓟ ꓥ ꓡꓳ꓿ ꓮ ꓟꓶ ꓠꓬ ꓪꓴ-ꓢ ꓟꓬꓱꓽ ꓬꓰ ꓢꓴ ꓞꓳ ꓒꓯꓹ ꓐꓴ ꓔꓯ ꓥꓪ ꓚ ꓛꓬ ꓣꓳ ꓢꓴ ꓕꓲ ꓜꓲ ꓤ ꓫꓬꓼ ꓖꓶ ꓬꓲ ꓠꓬꓲꓸ ꓖꓶ ꓠꓬꓲ ꓫꓸ ꓡꓳ꓿ ꓪꓴ-ꓢ ꓟꓬꓱꓽ ꓬꓰ ꓢꓴ ꓞꓳ ꓐꓯ ꓐꓴ꓾ ꓪꓴ-ꓢ ꓟꓬꓱꓽ ꓬꓰ ꓢꓴ ꓣꓳ ꓬꓰ ꓠ ꓗꓹ ꓟ ꓟꓬꓱꓽ ꓓꓽ ꓟ ꓕꓲ ꓜꓲ ꓟ ꓠꓬ ꓮꓸ ꓫꓵ ꓥ ꓐꓯ ꓠꓬ ꓣꓳ ꓡꓰ ꓐꓰ ꓪꓴ-ꓢ ꓟꓬꓱꓽ ꓬꓰ ꓢꓴ ꓙꓳ ꓡ ꓠꓹ ꓟ ꓡꓲ ꓖꓶ ꓠ ꓗꓹ ꓡꓳ꓿ ꓣꓳ ꓮ ꓡꓲ ꓕꓲ ꓣꓳ ꓥ ꓟꓲ ꓣꓳ ꓪꓴ-ꓢ ꓔꓯ ꓙꓵꓻ ꓗꓪ ꓟ ꓡꓰ ꓐꓰ ꓙꓵꓻ ꓗꓴ ꓢꓴ ꓙꓳ ꓡ ꓠꓹ ꓟ꓾ ꓣꓳ ꓪꓴ-ꓢ ꓔꓯ ꓠꓲꓹ ꓠꓵ ꓟ ꓡꓰ ꓐꓰ ꓠꓲꓹ ꓠꓵ ꓢꓴ ꓙꓳ ꓡ ꓠꓹ ꓟ꓾ ꓣꓳ ꓪꓴ-ꓢ ꓔꓯ ꓣꓱꓽ ꓙ ꓐ ꓡ ꓟ ꓡꓰ ꓐꓰ ꓣꓱꓽ ꓙ ꓐ ꓡ ꓢꓴ ꓙꓳ ꓡ ꓠꓹ ꓟ ꓐꓱ ꓶ ꓦ ꓡꓱ ꓐꓳ ꓓꓻ ꓟ ꓙꓵꓻ ꓠꓲꓹ ꓙꓳ ꓟ ꓠꓲꓹ ꓟ ꓙꓳ ꓟ ꓞꓳ ꓤ ꓔꓯ ꓡꓲ ꓖꓶ ꓔꓲ ꓬꓰ ꓠ ꓗꓹ ꓡꓳ꓿ ꓡꓲ ꓖꓶ ꓔꓲ ꓬꓰ ꓠꓯ ꓡꓳ꓿ ꓠꓲꓹ ꓠꓵ ꓟ ꓪꓴ-ꓢ ꓟꓬꓱꓽ ꓬꓰ ꓞꓳ ꓒꓯꓹ ꓐꓴ ꓣꓳ ꓩꓰ-ꓢꓲ-ꓐꓴ꓾ ꓬꓴ-ꓕꓴ ꓐꓰ ꓪꓰ-ꓛꓬ꓾ ꓪꓰ-ꓫꓲ ꓗꓪ ꓐꓰ ꓝꓮꓲ ꓠꓬ ꓪꓽ ꓘꓴ ꓦꓲ ꓗꓪ꓾ ꓟꓸ ꓟꓲ ꓢꓴ ꓦꓲ ꓗꓪ꓾ ꓝꓮꓲ ꓠꓬ ꓢꓳ ꓜꓲ ꓓꓴ ꓗꓪ ꓕꓲ ꓠꓬꓲ ꓠꓽ ꓣ ꓕꓲ ꓠꓬꓲ ꓙꓵꓹ ꓤ ꓪꓴ-ꓢ ꓐꓯ ꓘꓶ ꓟꓸ ꓖꓶ ꓟ ꓕꓱ ꓟ ꓠꓬ ꓪꓴ-ꓢ ꓟꓬꓱꓽ ꓬꓰ ꓢꓴ ꓙꓳ ꓡ ꓠꓹ ꓟ ꓡꓲ ꓖꓶ ꓟ ꓟꓽ ꓥ꓿ ꓟꓸ ꓟꓲ ꓟꓸ ꓖꓶ ꓟ ꓡꓰ ꓞꓹ ꓥ ꓡꓳ꓿ ꓖꓳ ꓡꓱ ꓠꓬꓲ ꓞꓳ ꓤ ꓮꓽ ꓟꓬꓹ ꓔꓯ ꓟꓸ ꓖꓶ ꓟ ꓔꓯ ꓡꓰ ꓬꓲ ꓙꓵꓻ ꓖꓶ ꓢꓲ ꓠꓬꓲ ꓞꓳ ꓤ ꓠꓲꓸ ꓠꓲꓸ ꓤ ꓕꓲ ꓜꓴꓻ ꓟ ꓔꓯ ꓬꓲ ꓙꓵꓻ ꓮꓽ ꓟꓬꓹ ꓖꓶ ꓢꓲ ꓡꓲ ꓖꓶ ꓟ ꓕꓱ ꓟ ꓣꓳ ꓟꓽ ꓬꓰ ꓥꓳ ꓐꓳ ꓐꓯ ꓠꓬ ꓣꓳ ꓠꓬ ꓪꓴ-ꓢ ꓟꓬꓱꓽ ꓬꓰ ꓢꓴ ꓙꓳ ꓡ ꓠꓹ ꓟ ꓡꓲ ꓖꓶ ꓢꓴ ꓟꓽ ꓥꓳ꓿ ꓖꓳ ꓡꓱ ꓠꓬ ꓣꓳ ꓧꓪꓽ ꓖꓳ ꓓꓱ ꓡꓳꓹ ꓬꓰ ꓕꓯ ꓣꓳ ꓟꓬꓱꓽ ꓔꓯ ꓬꓰ ꓝꓸ ꓙꓰ ꓐ ꓡ ꓢꓴ ꓟꓽ ꓙꓳ꓿ ꓥ ꓠꓬ ꓣꓳ ꓟꓬꓱꓽ ꓔꓯ ꓬꓰ ꓝꓸ ꓙꓰ ꓠꓲꓹ ꓫꓵ ꓢꓴ ꓟꓽ ꓙꓳ ꓐꓰ ꓗꓷ ꓡꓰ ꓡ ꓗꓴ ꓡꓳ꓿ ꓟꓸ ꓟꓲ ꓟꓸ ꓖꓶ ꓟ ꓠꓬ ꓕꓲ ꓦꓬꓻ ꓣꓳ ꓔꓯ ꓡꓲ ꓘꓳꓼ ꓟꓸ ꓖꓶ ꓥ ꓟꓲ ꓞꓲ ꓣꓳ ꓥ ꓟꓲ ꓕꓲ ꓤꓲ ꓡꓱ ꓪꓴ-ꓢ ꓟꓬꓱꓽ ꓬꓰ ꓢꓴ ꓟꓽ ꓒꓱꓼ ꓡ ꓐꓰ ꓗꓹ ꓗꓪ ꓡꓳ꓿ ꓖꓳ ꓡꓱ ꓥ ꓟꓲ ꓦ ꓡꓱ ꓐꓳ ꓓꓻ ꓟ ꓙꓵꓻ ꓠꓲꓹ ꓙꓳ ꓢꓴ ꓞꓲ ꓣꓳ ꓔꓯ ꓡꓲ ꓘꓳꓼ ꓔꓯ ꓔꓯ ꓡꓰ ꓪꓴ-ꓢ ꓟꓬꓱꓽ ꓬꓰ ꓢꓴ ꓒꓱꓼ ꓡ ꓠꓹ ꓟ ꓡꓲ ꓖꓶ ꓥꓳ ꓐꓳ ꓐꓯ ꓠꓬ ꓮꓽ ꓘꓶꓸ ꓠꓲꓹ ꓡꓰ ꓠꓬ ꓦꓲ ꓣꓳ ꓪꓴ-ꓢ ꓟꓬꓱꓽ ꓬꓰ ꓢꓴ ꓕꓲ ꓤꓲ ꓡꓱ ꓪꓴ-ꓢ ꓟꓬꓱꓽ ꓬꓰ ꓢꓴ ꓒꓱꓼ ꓡ ꓓꓻ ꓡꓳ꓿ ꓖꓳ ꓡꓱ ꓠꓬꓲ ꓣꓳ ꓠꓬ ꓞꓳ ꓤ ꓮꓽ ꓟꓬꓹ ꓔꓯ ꓟꓸ ꓖꓶ ꓟ ꓐꓱ ꓶ ꓬꓲ ꓙꓵꓻ ꓕꓲ ꓐꓱ ꓤ ꓡꓰ ꓣꓱꓽ ꓢꓲ ꓠꓬꓲ ꓣꓳ ꓬꓲ ꓙꓵꓻ ꓟꓬꓽ ꓐꓱ ꓟ ꓔꓯ ꓠꓬ ꓞꓳ ꓤ ꓠꓲꓸ ꓠꓲꓸ ꓤ ꓕꓲ ꓐꓱ ꓟ ꓔꓯ ꓢꓲ ꓓꓳ ꓡ ꓢꓲ ꓬꓲ ꓪꓽ ꓔꓯ ꓪꓴ-ꓢ ꓟꓬꓱꓽ ꓬꓰ ꓢꓴ ꓒꓱꓼ ꓡ ꓠꓹ ꓟ ꓣꓳ ꓡꓲ ꓖꓶ ꓡꓯ ꓐꓰ ꓫꓬꓼ ꓖꓶ ꓠꓬꓲ ꓫꓵ ꓡꓳ꓿ ꓮ ꓟꓶ ꓠꓬ ꓪꓴ-ꓢ ꓟꓬꓱꓽ ꓬꓰ ꓢꓴ ꓟꓽ ꓥ ꓢꓴ ꓔꓯ ꓥ ꓟꓲ ꓕꓲ ꓜꓲꓼ ꓤ ꓬꓲꓼ ꓠꓬꓲꓸ ꓖꓶ ꓠꓲꓹ ꓫꓵ ꓡꓳ꓿ ꓮ ꓟꓶ ꓟ ꓦꓬꓼ ꓠꓬꓲ ꓠꓬ ꓩꓰ-ꓢꓲ-ꓐꓴ ꓐꓰ ꓬꓴ-ꓕꓴ ꓦꓬꓼ ꓠꓬꓲ ꓥ ꓢꓲ ꓠꓬꓲ ꓟꓬꓱ ꓓꓳꓽ ꓙꓳ ꓢꓴ ꓗꓸ ꓠꓯꓸ ꓫꓵ ꓞꓳ ꓢꓴ ꓝꓮꓲ ꓠꓬ ꓟꓬꓱ ꓓꓳꓽ ꓙꓳ ꓢꓴ ꓔꓯ ꓔꓳꓹ ꓙ ꓬꓰ ꓙ ꓢꓴ ꓮꓽ ꓟꓬꓸ ꓙꓳˍ ꓟ ꓦꓬꓼ ꓠꓬꓲ ꓥ ꓡꓳ꓿ ꓮꓽ ꓘꓶꓸ ꓟꓬꓱ ꓓꓳꓽ ꓙꓳˍ ꓠꓬ ꓮꓽ ꓘꓶꓸ ꓔꓳꓹ ꓙ ꓠꓬꓲ ꓙ ꓮꓽ ꓘꓶꓸ ꓞꓳ ꓠꓬꓲ ꓫꓵˍ ꓟ ꓦꓬꓼ ꓠꓬꓲ ꓥ ꓡꓳ꓿ ꓪꓴ-ꓢ ꓟꓬꓱꓽ ꓬꓰ ꓢꓴ ꓔꓯ ꓥ ꓟꓲ ꓕꓱ ꓡꓱ ꓐꓰ ꓮꓽ ꓘꓶꓸ ꓟꓬꓱ ꓓꓳꓽ ꓙꓳ ꓢꓴ ꓔꓯ ꓠꓬ ꓮꓽ ꓘꓶꓸ ꓞꓳ꓾ ꓮꓽ ꓘꓶꓸ ꓟꓬꓱ ꓓꓳꓽ ꓙꓳ ꓢꓴ ꓔꓯ ꓠꓬ ꓮꓽ ꓘꓶꓸ ꓔꓳꓹ ꓙ ꓠꓬꓲ ꓙ ꓢꓴ ꓟꓬꓽˍ ꓟ ꓦꓬꓼ ꓠꓬꓲ ꓥ ꓡꓳ꓿ ꓖꓳ ꓡꓱ ꓥ ꓟꓲ ꓫꓵꓽ ꓧꓪ ꓤ ꓐꓴ ꓮꓽ ꓢꓴ ꓔꓯ ꓐꓯ ꓗꓷ ꓟ ꓡꓰ ꓐꓰ ꓕꓲ ꓙꓵꓹ ꓟ ꓠꓯꓸꓼ ꓗꓪ ꓞꓳ ꓤ ꓬꓲ ꓔꓴ ꓬꓲ ꓟꓶꓽ ꓔꓯ ꓟꓸ ꓟꓲ ꓚ ꓖꓶ ꓐ ꓡ ꓟ꓾ ꓟꓸ ꓟꓲ � ꓖꓶ ꓐ ꓡ ꓢꓴ ꓔꓯ ꓔꓳꓹ ꓙ ꓟ ꓕꓯꓽ ꓢꓲ ꓠꓬ ꓞꓳ ꓤ ꓠꓲꓸ ꓠꓲꓸ ꓤ ꓕꓲ ꓜꓴꓻ ꓟ ꓔꓯ ꓪꓴ-ꓢ ꓟꓬꓱꓽ ꓬꓰ ꓢꓴ ꓒꓱꓼ ꓡ ꓠꓹ ꓟ ꓦꓬꓼ ꓦꓬꓼ ꓠꓬꓲ ꓠꓬꓲ ꓡꓲꓸ ꓖꓶ ꓔꓬ ꓟ꓾ ꓫꓬꓼ ꓕꓱ ꓢꓲ ꓠꓬꓲ ꓡꓲꓸ ꓖꓶ ꓔꓬ ꓟ꓾ ꓪꓴ-ꓢ ꓟꓬꓱꓽ ꓬꓰ ꓢꓴ ꓒꓱꓼ ꓡ ꓠꓹ ꓟ ꓡꓲꓸ ꓖꓶ ꓢꓴ ꓕꓱ ꓡꓱ ꓫꓵꓽ ꓔꓯ ꓣꓳ ꓓꓽ ꓪꓴꓸ ꓗꓷ ꓔ ꓢꓲ ꓠꓬꓲ ꓔꓳꓹ ꓙ ꓡꓯ ꓬꓰ ꓙ ꓡꓯ ꓐꓰ ꓫꓬꓼ ꓖꓶ ꓠꓬꓲ ꓫꓵ ꓡꓳ꓿ ꓕꓱ ꓡꓱ ꓐꓯ ꓟ ꓠꓬ ꓬꓲ ꓪꓽ ꓜꓽ ꓟꓽ ꓜꓽ ꓖꓴ ꓟꓽ ꓓ ꓠ ꓞꓲ꓾ ꓣꓱꓽ ꓖꓴ ꓟꓽ ꓓ ꓠ ꓞꓲ꓾ ꓞꓳ ꓐꓳ ꓒꓱꓼ ꓡ ꓪ ꓞꓲ ꓔꓳꓹ ꓙ ꓐꓯ ꓟ ꓟꓽ ꓥ꓿ ꓬꓲ ꓪꓽ ꓣꓱꓽ ꓚꓳꓹ ꓟ ꓗꓪ ꓒ ꓐꓲ ꓒ ꓡꓳ ꓙꓳ ꓠꓹ ꓟ꓾ ꓬꓲ ꓪꓽ ꓣꓱꓽ ꓬꓯꓼ ꓟ ꓗꓪ ꓟꓽ ꓡꓳꓼ ꓐꓰ ꓟꓽ ꓗꓷ ꓡꓰ ꓠꓹ ꓟ ꓣꓳ ꓬꓲ ꓧ ꓔꓳꓹ ꓙ ꓠꓬꓲ ꓙ ꓓꓴ ꓬꓲ ꓡꓯ ꓐꓰ ꓫꓬꓼ ꓖꓶ ꓠꓬꓲ ꓫꓵ ꓡꓳ꓿ ꓬꓲ ꓪꓽ ꓠꓬ ꓩꓰ-ꓢꓲ-ꓐꓴ ꓐꓰ ꓬꓴ-ꓕꓴ ꓗꓪ ꓟꓬꓱ ꓓꓳꓽ ꓮꓽ ꓘꓶꓸ ꓙꓳ ꓟ ꓟꓸ ꓒ ꓟꓸ ꓟ ꓐꓴ ꓡꓰ ꓐꓰ ꓟꓬꓱ ꓓꓳꓽ ꓟꓽ ꓙꓳ ꓥ ꓟꓲ ꓬꓲ ꓪꓽ ꓡꓰ ꓡꓲꓸ ꓖꓶ ꓔ ꓟ ꓬꓲ ꓪꓽ ꓬꓰ ꓔ ꓟ ꓟꓬꓱꓽ ꓕꓱ ꓟ ꓠꓬ ꓕꓲ ꓤꓶ ꓗꓸ ꓠꓯꓸ ꓕꓲ ꓤꓶ ꓙꓲ ꓖꓴ ꓮꓽ ꓘꓶꓸ ꓙꓳ ꓟ ꓬꓲ ꓢꓲꓽ ꓟꓬꓸ ꓓꓱꓼ ꓟ ꓒꓱꓼ ꓡ ꓟ ꓑꓳꓸ ꓓꓴ ꓠꓬꓲ ꓕꓱ ꓟ ꓔꓯ ꓡꓳꓸ ꓔ ꓢꓲ ꓠꓬꓲ ꓪꓴ-ꓢ ꓟꓬꓱꓽ ꓔꓯ ꓡꓳꓸ ꓔ ꓢꓲ ꓠꓬꓲ ꓶꓼ ꓓꓳ ꓫꓱꓹ ꓓꓳ ꓒꓬꓱ ꓙ ꓟ ꓔꓯ ꓡꓳꓸ ꓔ ꓢꓲ ꓠꓬꓲ ꓪꓴ-ꓢ ꓬꓲ ꓘꓴ ꓜꓲ ꓞꓳ ꓪꓴꓽ ꓡ ꓟ ꓔꓯ ꓡꓳꓸ ꓔ ꓢꓲ ꓠꓬꓲ ꓣꓳ ꓬꓲ ꓪꓽ ꓔꓯ ꓔꓳꓹ ꓙ ꓓꓴ ꓬꓲ ꓡꓯ ꓐꓰ ꓮꓽ ꓙꓵ ꓢꓴ ꓔꓯ ꓫꓬꓼ ꓖꓶ ꓬꓲ ꓠꓬꓲ ꓖꓶ ꓠꓬꓲ ꓫꓵ ꓡꓳ꓿ ꓣꓳ ꓕꓱ ꓡꓱ ꓬꓰ ꓥꓳ ꓐꓳ ꓐꓯ ꓠꓬ ꓣꓳ ꓕꓲ ꓑ ꓟ ꓣꓳ ꓐꓰ ꓔꓲ ꓪꓴꓸ ꓟ ꓞꓳ ꓤ ꓐꓴ ꓧꓪꓽ ꓖꓳ ꓓꓱ ꓡꓳꓹ ꓬꓰ ꓖꓴ ꓥ ꓟꓲ ꓣꓳ ꓗꓸ ꓠꓯꓸ ꓫꓵ ꓗꓪ ꓔꓲ ꓟ ꓕꓲ ꓑ ꓐꓴ ꓔꓯ ꓣꓳ ꓮ ꓐꓲ ꓐꓴ ꓔꓯ ꓣꓳ ꓡꓲ ꓟ ꓐꓴ ꓔꓯ ꓣꓳ ꓡꓯꓹ ꓑ ꓐꓴ ꓔꓯ ꓪꓴ-ꓢ ꓟꓬꓱꓽ ꓬꓰ ꓢꓴ ꓒꓱꓼ ꓡ ꓠꓹ ꓟ ꓡꓲꓸ ꓖꓶ ꓢꓴ ꓣꓳ ꓔꓲ ꓬꓰ ꓥꓳ꓿ ꓖꓳ ꓡꓱ ꓠꓬ ꓣꓳ ꓙꓵꓻ ꓠꓲꓹ ꓕꓲ ꓟ ꓠꓬ ꓣꓳ ꓧꓪꓽ ꓖꓳ ꓓꓱ ꓡꓳꓹ ꓬꓰ ꓥ ꓟꓲ ꓣꓳ ꓙꓵꓻ ꓠꓲꓹ ꓠꓬ ꓕꓲ ꓤꓶꓻ ꓗꓸ ꓠꓯꓸ ꓕꓲ ꓤꓶꓻ ꓗꓪ ꓫꓸ ꓔꓬ ꓙꓰ ꓥꓳ꓿ ꓖꓳ ꓡꓱ ꓠꓬꓲ ꓫꓬꓹ ꓪ ꓤ ꓐꓴ ꓠꓴ ꓧꓪꓽ ꓖꓳ ꓓꓱ ꓡꓳꓹ ꓬꓰ ꓟꓲ ꓠꓴ ꓙꓵꓻ ꓠꓲꓹ ꓔꓯ ꓫꓸ ꓔꓬ ꓝꓲ ꓠꓬꓲ ꓫꓸ ꓥꓳ ꓐꓳ ꓐꓯ ꓠꓬ ꓠꓴ ꓮꓸ ꓫꓵ ꓬꓰ ꓠ ꓗꓹ ꓡ꓿ ꓕꓲ ꓔꓱꓹ ꓚꓵ ꓟ ꓙꓵꓻ ꓠꓲꓹ ꓡꓯꓼ ꓙꓱ ꓖꓶ ꓢꓴ ꓬꓰ ꓠꓯꓹ ꓡꓳ꓿ ꓠꓬꓲ ꓪꓴ-ꓢ ꓫꓬꓼ ꓪꓽ ꓗꓪ ꓐꓰ ꓶꓼ ꓓꓳ ꓫꓱꓹ ꓓꓳ ꓐꓱ ꓶ ꓢ ꓙꓵ ꓜꓲꓽ ꓢꓴ ꓬꓰ ꓠꓯꓹ ꓡꓳ꓿ ꓢ ꓪꓴ-ꓢ ꓟꓬꓱꓽ ꓬꓰ ꓢꓴ ꓙꓳ ꓡ ꓠꓹ ꓟ ꓡꓲꓸ ꓖꓶ ꓢꓴ ꓬꓰ ꓐꓰ ꓪꓴ-ꓢ ꓡꓰ ꓬꓲ ꓢꓲꓽ ꓫꓬ ꓕꓶꓽ ꓗꓪ ꓐꓰ ꓠꓬꓲꓸ ꓠꓬꓲ ꓠꓴ ꓐꓰ ꓥꓪ ꓔꓯ ꓫꓸ ꓕꓱ ꓡ ꓗꓷꓳ꓿ ꓪꓴ-ꓢ ꓔꓯ ꓠꓴ ꓮ ꓡꓲ ꓒꓳꓹ ꓖꓶ ꓥꓳ ꓪ꓿ ꓣꓳ ꓕꓲ ꓠꓲꓹ ꓟ ꓡꓰ ꓪꓽ ꓘꓴ ꓡꓯ꓿ ꓟ-ꓘꓳ ꓕꓶ 3 ꓕꓱ 14 ꓝꓲꓸ ꓐꓰ 15 ꓝꓲꓸ ꓗꓪ ꓢꓲ ꓒꓽ ꓬꓰ-ꓢꓴ ꓔꓯ ꓖꓴ ꓢꓲ ꓕꓱ ꓡꓱ ꓐꓳ ꓔ ꓡꓳ꓿ ꓬꓲ ꓐꓰ ꓕꓲ ꓪꓺꓼ ꓔꓬ ꓠꓹ ꓟ ꓐꓰ ꓟꓸ ꓟꓲ ꓚ ꓟꓸ ꓖꓶ ꓙꓰ ꓝꓲ ꓠꓹ ꓟ ꓐꓰ ꓠꓲꓽ ꓔꓯ ꓖꓼ ꓟ ꓙꓵꓽ ꓪ ꓙꓳ ꓠꓹ ꓟ ꓡ ꓞꓳ 12 ꓣꓳ ꓔꓯ ꓬꓲ ꓢꓲ ꓚꓬ ꓡꓳ꓿ ꓟꓳꓻ ꓡꓱ ꓗꓪ ꓔꓬ ꓟ ꓫꓬꓼ ꓟꓬ ꓢꓲ ꓒꓽ ꓐꓹ ꓐ ꓪꓴ-ꓢ ꓳ꓾ ꓥꓪ ꓠꓴꓽ ꓧꓪꓽ ꓖꓳ ꓓꓱ ꓡꓳꓹ ꓬꓰ ꓥ ꓟꓲ ꓕꓲ ꓤꓶꓻ ꓡꓰ ꓕꓲ ꓤꓶꓻ ꓗꓪ ꓥꓪ ꓠꓴꓽ ꓠꓯꓸꓼ ꓗꓪ ꓙꓳ ꓟ ꓔꓱꓹ ꓚꓵ ꓟ ꓙꓵꓻ ꓠꓲꓹ ꓕꓱ ꓟ ꓫꓬꓸ ꓔꓬ ꓠꓹ ꓟ ꓥꓪ ꓠꓴꓽ ꓠꓬ ꓔꓱꓹ ꓚꓵ ꓟ ꓙꓵꓻ ꓠꓲꓹ ꓔꓯ ꓕꓲ ꓤꓶꓻ ꓗꓸ ꓠꓯꓸ ꓕꓲ ꓤꓶꓻ ꓢꓴ ꓔꓯ ꓡꓯꓼ ꓙꓱ ꓖꓶ ꓢꓴ ꓬꓰ ꓠꓯꓹ ꓡꓳ꓿ ꓝꓮꓲ ꓠꓬ ꓪꓴ-ꓢ ꓠꓴ ꓶꓼ ꓓꓳ ꓫꓱꓹ ꓓꓳ ꓐꓱ ꓶ ꓫꓸ ꓙꓵ ꓜꓲꓽ ꓢꓴ ꓬꓰ ꓠꓯꓹ ꓡꓳ꓿ ꓝꓮꓲ ꓠꓬ ꓪꓴ-ꓢ ꓠꓴ ꓶꓼ ꓓꓳ ꓟꓬꓱꓽ ꓕꓱ ꓟ ꓔꓯ ꓬꓰ ꓢꓴ ꓙꓳ ꓡ ꓠꓹ ꓟ ꓡꓲꓸ ꓖꓶ ꓢꓴ ꓬꓰ ꓠꓯꓹ ꓡꓳ꓿ ꓡꓲꓸ ꓖꓶ ꓢꓴ ꓔꓯ ꓔꓳꓹ ꓙ ꓢꓴ ꓬꓰ ꓠꓯꓹ ꓡꓳ ꓐꓰ ꓥꓪ ꓠꓴꓽ ꓔꓯ ꓟꓸ ꓖꓶ ꓡ ꓠꓬꓲ ꓠꓴ ꓔꓯ ꓫꓸ ꓟꓳ꓿ ꓢꓲ ꓒꓽ ꓬꓰ-ꓢꓴ ꓙꓲ-ꓢꓴ ꓠꓬ ꓬꓲ ꓡꓰ ꓞꓳ ꓜꓴꓻ ꓞꓳ ꓟꓯꓼ ꓔꓯ ꓟꓸ ꓖꓶ ꓥ ꓟꓲ ꓬꓲ ꓙꓵꓻ ꓟꓬꓽ ꓐꓱ ꓟ ꓔꓯ ꓠꓬ ꓬꓲ ꓝꓲ ꓓꓴ 12 ꓣꓳ ꓔꓯ ꓡꓲꓸ ꓖꓶ ꓟ ꓗꓪ ꓬꓲ ꓪꓽ ꓔꓯ ꓪꓴ-ꓢ ꓟꓬꓱꓽ ꓬꓰ ꓢꓴ ꓒꓱꓼ ꓡ ꓠꓹ ꓟ ꓟꓸ ꓖꓶ ꓟ ꓗꓪ ꓣꓱꓽ ꓗꓷ ꓟ ꓡꓰ ꓐꓰ꓾ ꓝꓲ ꓓꓴ ꓒꓳ-ꓡꓳ ꓥ ꓟꓲ ꓖꓳ ꓡꓱ ꓬꓰ ꓗꓷ ꓟ ꓡꓰ ꓐꓰ꓾ ꓝꓮꓲ ꓠꓬ ꓝꓲ ꓓꓴ ꓒꓳ-ꓡꓳ ꓡꓰ ꓕꓲ-ꓟꓳ-ꓕꓲ-ꓪꓴ ꓔꓯ ꓟꓸ ꓖꓶ ꓔ ꓟ ꓡꓰ ꓐꓰ꓾ ꓥꓪ ꓠꓴꓽ ꓔꓯ ꓟꓸ ꓞꓲ ꓡ ꓟ ꓡꓰ ꓐꓰ꓾ ꓥꓪ ꓠꓴꓽ ꓥ ꓟꓲ ꓖꓳ ꓡꓱ ꓐꓰ ꓬꓰ ꓢꓴ ꓒꓱꓼ ꓡ ꓝꓲ ꓡꓯ꓿ ꓥꓪ ꓠꓴꓽ ꓙꓵꓻ ꓠꓲꓹ ꓔꓯ ꓠꓬ ꓥꓪ ꓠꓴꓽ ꓧꓪꓽ ꓖꓳ ꓓꓱ ꓡꓳꓹ ꓬꓰ ꓕꓯ ꓡꓱꓼ ꓜꓴ ꓗꓪ ꓕꓱ ꓡꓯꓼ ꓫꓵꓻ ꓬꓰ ꓝꓲ ꓟ ꓕꓽ ꓒꓱꓼ ꓡ ꓝꓲ꓿ ꓥꓶ ꓟ ꓦꓬꓼ ꓠꓬꓲ ꓗꓪ ꓫꓸ ꓔꓬ ꓥ ꓟꓲ ꓠꓴ ꓶꓼ ꓓꓳ ꓫꓱꓹ ꓓꓳ ꓕꓱ ꓟ ꓔꓯ ꓠꓲꓹ ꓪꓴꓻ ꓪꓴ ꓡꓰ ꓚ ꓒꓱ ꓙꓰ ꓢꓲ ꓠꓬꓲ ꓶꓼ ꓓꓳ ꓫꓱꓹ ꓠꓴ ꓡꓰ ꓥꓪ ꓠꓴꓽ ꓠꓯꓸꓼ ꓗꓪ ꓖꓶ ꓡ ꓟ ꓙꓵꓻ ꓠꓲꓹ ꓕꓱ ꓟ ꓔꓯ ꓥꓪ ꓠꓴꓽ ꓢꓴ ꓔꓯ ꓑꓯꓹ ꓖꓶ ꓟ ꓗꓪ ꓐꓰ ꓙꓵꓻ ꓠꓲꓹ ꓕꓱ ꓟ ꓠꓬ ꓥꓪ ꓠꓴꓽ ꓫꓵꓻ ꓙꓰ ꓥ ꓟꓲ ꓫꓸ ꓔꓬ ꓟ ꓙꓵꓻ ꓠꓲꓹ ꓒꓱꓼ ꓡ ꓝꓲ ꓡꓯ꓿ ꓥꓪ ꓠꓴꓽ ꓫꓬꓼ ꓐꓽ ꓟ ꓗꓪ ꓠꓴ ꓡꓰ ꓫꓬꓼ ꓪ ꓧꓳꓽ ꓖꓶ ꓙ ꓡꓯ꓿ ꓜꓽ ꓜꓲꓼ ꓠꓲꓹ ꓟꓽ ꓙꓳ ꓟ ꓗꓪ ꓠꓴ ꓡꓰ ꓜꓽ ꓜꓲꓼ ꓠꓲꓹ ꓢꓲ ꓠꓲꓹ ꓧꓳꓽ ꓖꓶ ꓙ ꓡꓯ꓿ ꓠꓱ ꓠꓲꓹ ꓟꓽ ꓐꓲ ꓜꓲꓼ ꓟ ꓗꓪ ꓠꓴ ꓡꓰ ꓠꓱ ꓠꓲꓹ ꓧꓳꓽ ꓖꓶ ꓙ ꓡꓯ꓿ ꓝꓴꓲ ꓠꓯꓸꓼ ꓗꓪ ꓙꓰ ꓟ ꓗꓪ ꓙꓵꓽ ꓔ ꓟ ꓐ ꓡ ꓟ ꓗꓪ ꓙꓵꓽ ꓔ ꓐ ꓡ ꓟ ꓠꓲꓹ ꓟ ꓪꓴ-ꓢ ꓠꓴ ꓡꓰ ꓧꓳꓽ ꓖꓶ ꓡꓯ꓿ ꓕꓱ ꓟꓬ ꓫꓵꓽ ꓶꓻ ꓓꓰꓽ ꓬꓰ-ꓢꓴ ꓙꓲ-ꓢꓴ ꓟꓬꓱ ꓗꓪ ꓐꓰ ꓓꓰꓽ ꓡꓳ꓿ ꓕꓱ ꓡꓱ ꓒꓱꓼ ꓡ ꓝꓲ꓿ ꓮꓽ ꓙꓵ ꓢꓴ ꓔꓯ ꓪꓴ-ꓢ ꓶꓼ ꓥꓳꓽ ꓙꓱꓽ ꓖꓶ ꓡ ꓝꓲ꓿ ꓢꓲ ꓒꓽ ꓠꓯꓸꓼ ꓗꓪ ꓧꓪ ꓧꓪ꓿